ꓮ ꓣꓳ ꓐꓯˍ ꓟ ꓕꓱ ꓟ ꓠꓬ ꓟꓸ ꓟꓲ ꓕꓳ ꓶ ꓢꓲꓽ ꓫꓬ ꓕꓳ ꓶ ꓘꓴ ꓠꓯꓸꓼ ꓗꓪ ꓮ ꓣꓳ ꓔꓯ ꓗꓪ ꓟ ꓐꓯ ꓘꓶ ꓠꓬ 500 ꓘꓶꓽ ꓟꓽ ꓛꓲ ꓕꓱ ꓡꓱ ꓐꓯ ꓔ ꓟ ꓔꓯ ꓡꓳ ꓢꓴ ꓣꓳ ꓪ꓿ ꓮ ꓠꓬ ꓓꓵꓽ ꓙ ꓟꓶ ꓓꓴ ꓠꓬ ꓮ ꓣꓳ ꓐꓯˍ ꓟ ꓕꓱ ꓟ ꓠꓽ ꓠꓲ ꓶꓻ ꓟꓽ ꓐꓱ ꓶ꓿ ꓮ ꓣꓳ ꓕꓱ ꓟ ꓕꓯꓽ ꓢꓲ ꓗꓪ ꓶꓻ ꓚꓰꓹ ꓔ ꓫꓵꓽ ꓕꓲ ꓘꓹ ꓡꓰ ꓟꓽ ꓟꓳꓻ ꓠꓬꓲ꓿ ꓮ ꓣꓳ ꓐꓯˍ ꓟ ꓮ ꓣꓳ ꓕꓱ ꓕꓲ ꓘꓹ ꓟ ꓬꓲ ꓖꓳ ꓓꓱꓽ ꓗꓪ ꓕꓲ ꓫꓵꓽ ꓫꓵꓽ ꓡꓲꓳ ꓫꓵꓽ ꓶꓻ ꓡꓲꓳ ꓫꓵꓽ ꓮꓽ ꓘꓶꓸ ꓟꓯꓻ ꓠ ꓔꓳꓸ ꓫꓵꓽ ꓕꓱ ꓟ ꓔꓯ ꓟꓽ ꓙꓲ ꓪꓴꓽ꓿ ꓢꓲꓽ ꓫꓬ ꓕꓳ ꓗꓪ ꓮ ꓣꓳ ꓮ ꓣꓳ ꓐꓰ ꓐꓯ ꓗꓷ ꓢꓲ ꓠꓬꓲ ꓔꓯ ꓥꓳꓽ ꓗꓪ ꓐꓰ ꓟꓲ ꓔꓱꓹ ꓥꓳꓽ ꓗꓪ ꓐꓰ ꓥ ꓟꓲ ꓢꓲ ꓙ ꓟꓳ ꓙ ꓗꓷ ꓢꓲ ꓠꓬꓲ ꓐꓯ ꓖꓶ ꓔ ꓟ ꓠꓬ 500 ꓘꓶꓽ ꓕꓯꓽ ꓢꓲ ꓗꓪ ꓙꓳ ꓐꓰ ꓮ ꓕꓱ ꓡꓱ ꓢꓳ ꓣꓳ ꓟꓶ ꓡꓳ꓿ ꓫꓵꓽ ꓧꓪ ꓐꓴ ꓗꓷ ꓠꓲ ꓮ ꓣꓳ ꓐꓯ ꓟ ꓠꓬ ꓬꓲ ꓜꓰꓹ ꓟꓽ ꓘꓴ ꓟ ꓮꓽ ꓙꓵ ꓔꓯ ꓠꓽ ꓠꓲ ꓮꓽ ꓟ ꓡꓰ ꓜꓰꓹ ꓖꓶ ꓡ꓾ ꓮꓽ ꓟ ꓡꓰ ꓶꓻ ꓑꓱꓸ ꓣꓴ ꓖꓶ ꓡ ꓐꓯ ꓔꓯ ꓠꓬ ꓮ ꓣꓳ ꓡꓳꓸ ꓒ ꓗꓪ ꓐꓰ ꓣꓴ꓿ ꓮ ꓟꓯ꓿ ꓗꓳ ꓡ ꓟ ꓕꓲ ꓘꓳꓼ ꓗꓪ ꓣꓳ ꓒꓲ ꓛꓲ ꓐꓳ ꓒꓯꓹ ꓕꓯ ꓗꓪ ꓣꓳ ꓕꓱ ꓗꓪ ꓒꓵꓽ ꓔꓯ ꓟ ꓟꓸ ꓒ ꓐꓴ ꓐꓰ ꓟꓲ ꓕꓲ ꓘꓳꓼ ꓕꓱ ꓡꓱ ꓙ ꓡꓯꓽ ꓘꓳ ꓗꓳ ꓡ꓿ ꓓꓵꓽ ꓙ ꓟꓶ ꓓꓴ ꓠꓬ ꓗꓳ ꓡ ꓕꓲ ꓘꓳꓼ ꓗꓪ ꓥ ꓟꓲ ꓟꓸ ꓒ ꓬꓳ-ꓢꓴ ꓐꓰ ꓪ ꓠꓴ ꓑ ꓟꓬꓲ ꓢꓴ ꓮ ꓡꓲ ꓟꓳꓻ ꓓꓴ ꓡꓳꓽ ꓠꓬꓲ ꓗꓹ ꓢ ꓗꓹ ꓢꓲ ꓡ ꓥꓳ꓿ ꓓꓵꓽ ꓙ ꓟꓶ ꓟꓶ ꓡꓰ ꓐꓰ ꓮ ꓡꓲ ꓙ ꓖꓴ ꓟ ꓧꓪ ꓥꓳꓽ ꓬꓰ ꓢꓲ ꓡ꓿ ꓮ ꓡꓲ ꓟꓽ ꓧꓪ ꓟꓳ ꓟꓽ ꓥ꓿ ꓟꓲꓽ ꓟꓲ ꓟ ꓠꓽ ꓠꓲ ꓮ ꓡꓲ ꓡꓳꓸ ꓬꓰ ꓠꓬꓳ꓿ ꓮ ꓡꓲ ꓧꓪ ꓮ ꓡꓲ ꓟꓽ ꓟꓳ꓾ ꓮ ꓡꓲ ꓧꓪ ꓮ ꓡꓲ ꓟꓽ ꓟꓳ꓾ ꓟꓸ ꓒ ꓐꓴ ꓡꓯ ꓕꓳ ꓡꓳ ꓢ ꓕꓳ ꓪ ꓟꓲ ꓫꓸ ꓠꓽ ꓫꓸ ꓕꓱ ꓡ ꓢꓲ ꓠꓬꓲ ꓬꓲ ꓚꓱꓹ ꓟ ꓔꓶ ꓐꓰ ꓥꓪ ꓠꓴꓽ ꓡꓰ ꓚꓱꓹ ꓚ ꓟꓳ꓿ ꓖꓳ ꓡꓱ ꓥ ꓟꓲ ꓡꓳ ꓚꓱꓹ ꓔꓯ ꓠꓬ ꓪꓴ-ꓢ ꓠꓬ ꓗꓹ ꓔꓲ ꓧꓳꓽ ꓛꓲ ꓐꓯ ꓡ꓿ ꓡꓱ ꓟꓲ ꓣꓳ ꓕꓱ ꓗꓪ ꓮ ꓡꓲ ꓧꓳꓽ ꓡ ꓦꯥ ꓐꓯ ꓦꓬꓼ ꓕꓱ ꓗꓪ ꓡ ꓕꓯ ꓮ ꓟꓲ ꓟꓸ ꓒ ꓬꓳ-ꓢꓴ ꓟꓲ ꓕꓲ ꓧꓪ ꓠꓬ ꓡ ꓗꓳ ꓬꓲ ꓙ ꓖꓴ ꓠꓬ ꓚꓲ ꓠꓬ ꓚꓲ ꓪ ꓡꓰ ꓡꓰ ꓔ꓿ ꓳ ꓟꓲ ꓥꓪ ꓠꓴ ꓮ ꓡꓲ ꓗꓰ ꓕꓯ ꓕꓲ ꓠꓬꓲ ꓖꓲ ꓚꓳ ꓪ꓿ ꓮ ꓡꓲ ꓗꓰ ꓕꓯ ꓙ ꓖꓴ ꓟ ꓥꓳ ꓢꓲ ꓠꓬꓲ ꓮ ꓗꓪ ꓧꓪ ꓡꓰ ꓧꓪ ꓟꓳ ꓟꓳ ꓪ ꓔꓯ꓿ ꓗꓸ ꓠꓯ ꓠꓲ ꓪꓴ-ꓢ ꓡꓰ ꓙ ꓖꓶ ꓢꓲ ꓠꓬꓲ ꓗꓹ ꓔꓲ ꓠꓬꓲ ꓣꓳ ꓞꓳ ꓗꓹ ꓗꓪ ꓪꓴ-ꓢ ꓡꓰ ꓧꓳꓽ ꓛꓲ ꓡ꓿ ꓮ ꓟꓯ꓿ ꓟꓸ ꓒ ꓬꓳ-ꓢꓴ ꓢꓴ ꓔꓯ ꓟ ꓔꓯ ꓕꓲ ꓘꓶ ꓢꓲ ꓙ ꓟꓳ ꓙ꓿ ꓟꓸ ꓒ ꓬꓲ ꓮ ꓟꓯ ꓘꓶ ꓥꓪ ꓬꓲ ꓬꓲ ꓟꓳ ꓟꓽ ꓓ ꓮ ꓡꓲ ꓓ꓿ ꓙ ꓖꓴ ꓕꓲ ꓟ ꓔꓯ ꓬꓲ ꓟꓽ ꓚꓲ ꓪ ꓣꓳ ꓥꓪ ꓟꓽ ꓚꓲ ꓪ ꓪ ꓓ ꓬꓲ꓿ ꓮ ꓡꓲ ꓥꓪ ꓡꓳ ꓕꓲ ꓟ ꓫꓵꓻ ꓢꓲ ꓠꓬꓲ ꓟꓲ ꓙ ꓖꓴ ꓟ ꓕꓲ ꓟ ꓮ ꓡꓲ ꓖꓲ ꓓꓴ ꓥ꓿ ꓕꓱ ꓗꓪ ꓛꓲ ꓡ ꓟ ꓣꓳ ꓫꓵꓽ ꓤ ꓟꓳ ꓤ ꓐꓴ ꓪꓰ ꓕꓲ ꓐꓱ ꓠꓬ ꓡꓰ ꓐꓯ ꓔꓯ ꓮ ꓪꓴꓸ ꓠꓴ ꓠꓲꓹ ꓟꓲ ꓙꓳ ꓐꓴ ꓔꓯ ꓥꓪ ꓔꓯ ꓕꓲ ꓘꓶꓽ ꓕꓳ ꓡ ꓔꓯ ꓥꓪ ꓠꓴ ꓡꓰ ꓠꓲꓹ ꓟꓲ ꓡꓳ ꓫꓵꓽ ꓥꓳ ꓡꓯ ꓗꓹ ꓔꓲ ꓛꓲ ꓡ ꓙꓳ ꓥꓳ ꓡꓯ ꓕꓲ ꓐꓯ ꓫꓵ꓿ ꓫꓬꓹ ꓧꓪ ꓐꓴ ꓙ ꓖꓴ ꓟꓽ ꓢꓲ ꓠꓬ ꓬꓲꓼ ꓫꓬ ꓗꓹ ꓔꓲ ꓛꓲ ꓡ ꓠꓹ ꓟ ꓐꓰ ꓮ ꓔꓲ ꓬꓲꓼ ꓫꓬ ꓖꓳ ꓡꓱ ꓥ ꓟꓲ ꓙꓲ-ꓢꓴ ꓢꓲ ꓤ ꓐꓴ ꓮ ꓡꓲ ꓕꓲ ꓣꓳ ꓔꓯ ꓟꓲ ꓙ ꓖꓴ ꓧꓳꓽ ꓢꓴ ꓠꓽ ꓠꓲ ꓬꓲ ꓧꓳꓽ ꓧꓪ ꓪꓴ-ꓢ ꓮ ꓣꓳ ꓡꓳ ꓒ ꓥ ꓡꓳ꓿ ꓮ ꓟꓯ꓿ ꓪꓴ-ꓢ ꓗꓪ ꓐꓰ ꓙ ꓖꓴ ꓟꓽ ꓧꓳꓽ ꓠꓬ ꓣꓳ ꓛꓲ ꓡ ꓟꓽ ꓓ꓿ ꓥ ꓠꓬ ꓠꓬꓲ ꓣꓳ ꓞꓳ ꓘꓹ ꓗꓪ ꓕꓱ ꓡꓱ ꓡ ꓕꓱ ꓡꓱ ꓕꓱ ꓡꓱ ꓡ ꓕꓱ ꓡꓱ ꓕꓱ ꓡꓱ ꓐꓯ ꓕꓯ ꓠꓬꓲ ꓛꓬ ꓐꓰ ꓗꓴ ꓕꓴ ꓕꓱ ꓡꓱ ꓔ ꓢꓲ ꓕꓯ ꓕꓱ ꓟ ꓠꓽ ꓣꓳ ꓡꓲ ꓢꓴ ꓞꓳ ꓘꓹ ꓮ ꓡ ꓛꓲ ꓠꓬꓲ ꓮ ꓡ ꓛꓲ ꓠꓬꓲ ꓐꓯ ꓡꓳ ꓫꓵꓸ ꓢꓴ ꓥꓪ ꓔꓯ ꓡꓳ ꓫꓵꓸ ꓢꓴ ꓠꓽ ꓠꓲ ꓥꓪ ꓠꓴ ꓮ ꓞꓲ ꓚꓳ ꓟꓲ ꓥ꓿ ꓬꓲ ꓟꓯꓼ ꓮ ꓡꓲ ꓫꓵꓽ ꓙ ꓖꓴ ꓕꓲ ꓠꓯꓸ ꓞꓲ ꓪꓽ ꓖꓲ ꓪꓳꓸ ꓓꓳ ꓐꓰ ꓟꓽ ꓓꓵꓽ ꓙ ꓟꓳ ꓟ꓿ ꓞꓳ ꓘꓹ ꓞꓲ ꓠꓽ ꓠꓲ ꓑꓶꓽ ꓣꓳ ꓡꓳꓸ ꓘꓳꓽ ꓦ ꓟ ꓠꓽ ꓠꓲ ꓗꓸ ꓔꓬ ꓘꓳꓽ ꓦ ꓟ ꓠꓲ ꓗꓹ ꓡꓰ ꓐꓯ ꓡꓯ꓿ ꓖꓳ ꓡꓱ ꓬꓲ ꓠꓲꓹ ꓘꓪ ꓫꓵ ꓫꓵ ꓑꓳ ꓡꓳ꓿ ꓖꓳ ꓕꓯ ꓟꓯꓼ ꓠꓱ ꓥ ꓕꓯ ꓥꓪ ꓡꓰ ꓑꓳꓹ ꓟꓽ ꓗꓴꓸ ꓟꓲꓽ ꓙꓬ ꓢ ꓜꓲꓽ ꓦ ꓐꓯ ꓟꓲ ꓥꓪ ꓫꓵꓸ ꓙ ꓔꓬ ꓟꓳ ꓟꓽ ꓥ꓿ ꓮ ꓡꓯ ꓗꓪ ꓑꓳ ꓕ ꓑꓳ ꓗꓪ ꓑꓳ ꓕ ꓑꓳ ꓐꓰ ꓟꓽ ꓥ꓿ ꓖꓳ ꓡꓱ ꓥ ꓟꓲ ꓕꓱ ꓟ ꓮꓸ ꓫꓵ ꓑꓳꓸ ꓓꓴ ꓕꓱ ꓡꓱ ꓐꓯ ꓔꓯ ꓐꓯ ꓕꓯ ꓠꓬ ꓣꓳ ꓠꓬ ꓮ ꓣꓳ ꓮ ꓣꓳ ꓥ ꓡꓳ ꓟꓽ ꓥ꓿ ꓮ ꓣꓳ ꓣꓳ ꓔꓯ ꓧꓳꓽ ꓢꓴ ꓠꓽ ꓠꓲ ꓬꓲ ꓧꓪꓽ ꓧꓪ ꓪꓴ-ꓢ ꓥ꓿ ꓬꓲ ꓧꓪꓽ ꓧꓪ ꓪꓴ-ꓢ ꓗꓪ ꓐꓰ ꓙ ꓖꓴ ꓟꓽ ꓧꓳꓽ ꓕꓯ ꓠꓬ ꓮ ꓣꓳ ꓕꓲ ꓕꓳ ꓟ ꓮꓽ ꓙꓵ ꓠꓬ ꓠꓬꓲ ꓙ ꓥꓳꓽ ꓬꓰ ꓔ꓿ ꓮ ꓣꓳ ꓐꓯ ꓟ ꓬꓲ-ꓢꓷ-ꓡꓰ ꓓꓴ ꓕꓱ ꓟ ꓠꓽ ꓓꓵꓽ ꓙ ꓟꓳ ꓓꓴ ꓮꓽ ꓘꓶꓸ ꓙꓳˍ ꓠꓬꓲ ꓡꓳꓸ ꓢꓴ ꓬꓲ ꓢꓯꓼ ꓕꓱ ꓟ ꓔꓯ ꓡꓲꓽ ꓢꓲꓳ꓿ ꓮ ꓣꓳ ꓡꓳꓸ ꓒ ꓚꓱꓹ ꓬꓲ ꓡꓳꓸ ꓢꓴ ꓢꓯꓼ ꓔꓯ ꓡꓰ ꓠ ꓠꓹ ꓗꓴ ꓠꓱꓸ ꓐꓯꓼ ꓢꓯꓼ ꓔꓯ ꓟꓽ ꓠ ꓠꓹ ꓡꓳ꓿ ꓮ ꓠꓬꓲ ꓠꓯꓼ ꓥꓪ ꓠꓴꓽ ꓮ ꓡꓲ ꓡ ꓕꓯ ꓟꓲ ꓟꓸ ꓒ ꓬꓳ-ꓢꓯꓼ ꓟꓸ ꓒ ꓪꓽ ꓘꓴ ꓡꓯ꓿ ꓮ ꓡꓲ ꓣꓳ ꓖꓰ ꓠ ꓔ ꓙ ꓖꓴ ꓮꓽ ꓙꓵ ꓪꓴ-ꓢ ꓔꓯ ꓡꓯꓼ ꓙꓱ ꓡꓯ꓿ ꓪꓽ ꓘꓴ ꓢꓲ ꓠꓬꓲ ꓮ ꓣꓳ ꓡꓳꓸ ꓢꓴ ꓧꓳꓽ ꓙꓰ ꓖꓶ ꓡꓯ ꓐꓯ ꓟ ꓕꓲ ꓝꓲꓸ ꓕꓱ ꓟ ꓔꓯ ꓖꓪ ꓢꓲ ꓠꓬꓲ ꓪꓽ ꓘꓴ ꓥꓳ ꓙꓳ ꓢꓲ ꓮ ꓡꓲ ꓡꓺꓳ꓿ ꓪꓴ-ꓢ ꓡꓰ ꓙ ꓖꓴ ꓧꓪ ꓐꓳ ꓓꓴ ꓠꓬꓲ ꓣꓳ ꓕꓲ ꓗꓪ ꓞꓳ ꓘꓹ ꓘꓴ ꓠꓯꓸ ꓗꓪ ꓧꓪ ꓧꓪ ꓛꓲ ꓡꓳ꓿ ꓪꓴ-ꓢ ꓔꓯ ꓮꓽ ꓗꓸ ꓫ ꓟꓳ꓿ ꓠꓬꓲꓸ ꓠꓬꓲ ꓣꓳ ꓕꓲ ꓗꓪ ꓔꓯ ꓢꓴ ꓮ ꓣꓳ ꓕꓲ ꓘꓹ ꓡꓰ ꓕꓲ ꓘꓹ ꓮꓽ ꓙꓵ ꓔꓯ ꓥ ꓟꓲ ꓬꓲ ꓧꓪ ꓧꓪ ꓪꓴ-ꓢ ꓡꓰ ꓠꓴ ꓔꓯ ꓟꓬꓽ ꓠꓬꓲ ꓢꓯꓼ ꓪ ꓧꓳ ꓖꓶ ꓢꓲ ꓢꓯꓸ ꓔꓯ ꓙꓳ ꓔꓬ ꓟ ꓦꓬꓼ ꓠꓬꓲ ꓮꓽ ꓙꓵ ꓗꓪ ꓪꓴ-ꓢ ꓟꓬꓱꓽ ꓗꓪ ꓕꓲ ꓟꓬ ꓟꓽ ꓛꓲ ꓪꓽ ꓜꓲ ꓢꓯꓼ ꓩꓴ ꓐ ꓡ ꓟ ꓣꓱꓽ ꓛꓰ ꓠꓬꓲ ꓟꓳꓻ ꓓꓴ ꓮ ꓡꓲ ꓐꓰ ꓡꓬꓸ ꓖꓶ ꓐ ꓡ ꓟ ꓣꓱꓽ ꓛꓰ ꓠꓬ ꓪꓴ-ꓢ ꓡꓰ ꓠꓴ ꓔꓯ ꓟꓬꓽ ꓠꓬꓲ ꓐꓶ ꓠꓬꓲ ꓡꓴꓽ ꓘꓳ ꓖꓶ ꓝꓲ ꓐꓰ ꓕꓱ ꓡꓱ ꓪꓽ ꓘꓴ ꓖꓶ ꓟꓴꓽ ꓙꓴ ꓖꓶ ꓠꓲꓹ ꓫꓵ ꓟ ꓥ ꓪ꓿ ꓥꓳ ꓫꓵꓽ ꓤ ꓧꓪ ꓤ ꓐꓴ꓾ ꓠꓬꓲ ꓠꓬꓲ ꓣꓳ ꓙꓲ-ꓢꓴ ꓢꓲ ꓤ ꓐꓴ ꓠꓬ ꓫꓸ ꓓꓴ ꓘꓶꓻ ꓡꓴꓽ ꓔꓴ ꓟꓳ ꓓꓴ ꓔꓳꓹ ꓜꓳꓽˍ ꓟ ꓡꓯꓼ ꓠꓲ ꓐꓯ ꓖꓴ ꓟꓽ ꓓꓳ꓿ ꓮ ꓣꓳ ꓬꓲ ꓤꓲ ꓦꓬꓼ ꓠꓬꓲ ꓗꓪ ꓔꓳꓹ ꓜꓳꓽ ꓡ ꓟ ꓕꓱ ꓟ ꓐꓯ ꓘꓪ ꓟꓽ ꓓꓳ꓾ ꓐꓯ ꓖꓴ ꓟꓽ ꓓꓳ꓿ ꓮ ꓟꓶ ꓣꓳ ꓟ ꓝꓲ ꓟꓵꓽ ꓗꓪ ꓐꓯ ꓪꓴꓸ ꓠꓽ ꓠꓲ ꓪꓴꓸ ꓕꓲ ꓡꓰ ꓠꓽ ꓢ ꓢ ꓐꓰ ꓪꓴ-ꓢ ꓔꓯ ꓫꓱꓸ ꓖꓶ ꓪꓴꓸ ꓓꓵ ꓕꓱ ꓠꓹ ꓟ ꓪꓰ ꓬꓲ ꓙꓵꓻ ꓡꓰ ꓮꓽ ꓗꓶꓸ ꓧꓪ ꓟꓳ ꓫꓸ ꓥ꓿ ꓪꓽ ꓘꓴ ꓪ ꓠꓹ ꓟ ꓐꓱ ꓙꓱꓽ ꓕꓱ ꓟ ꓡꓰ ꓟꓽ ꓟꓳ ꓫꓵ ꓦꓬꓼ ꓠꓬꓲ ꓬꓲ ꓙꓵꓻ ꓕꓱ ꓟ ꓮꓽ ꓘꓶꓸ ꓮꓽ ꓐꓰ ꓙꓵꓻ ꓠ ꓗꓷ ꓥ ꓟꓽ ꓢꓷꓸ꓿ ꓕꓱ ꓡꓱ ꓐꓰ ꓫꓸ ꓟꓳ ꓑꓮꓲ ꓬꓰ ꓠꓹ ꓟ ꓕꓱ ꓡꓱ ꓐꓰ ꓪꓴ-ꓢ ꓔꓯ ꓶꓼ ꓓꓰꓽ ꓠꓹ ꓟ ꓡ ꓑꓳꓸ ꓫꓵꓸ ꓪ ꓠꓹ ꓟ ꓐꓱ ꓙꓱꓽ ꓠꓽ ꓪꓴ-ꓢ ꓡꓰ ꓟꓽ ꓙꓽ ꓖꓶ ꓐꓳ ꓕꓯ ꓠꓽ ꓟꓳꓻ ꓟꓽ ꓓꓳ ꓟꓽ ꓥ꓿ ꓮ ꓠꓬꓲ ꓣꓳ ꓕꓱ ꓗꓪ ꓔꓯ ꓢꓴ ꓔꓯ ꓡꓳꓸ ꓠꓬꓲ ꓶ ꓕꓯ ꓠꓽ ꓠꓲ ꓫꓸ ꓟꓳ ꓑꓮꓲ ꓬꓰ ꓐꓯ ꓕꓯ ꓞꓳ ꓘꓹ ꓕꓲ ꓘꓹ ꓡꓰ ꓕꓲ ꓘꓹ ꓮꓽ ꓙꓵ ꓕꓱ ꓡꓱ ꓐꓰ ꓡ ꓢꓲ ꓠꓬꓲ ꓡ ꓑꓳꓸ ꓫꓵꓸ ꓠꓬꓲ ꓪꓴ-ꓢ ꓐꓯ ꓘꓶ ꓠ ꓠꓹ ꓠꓬꓲ ꓐꓰ ꓗꓹ ꓛꓲ ꓛꓲ ꓠꓽ ꓢ ꓢ ꓣꓱꓽ ꓔꓯ ꓟ ꓔꓯ ꓡꓳꓸ ꓟꓳ ꓪ꓿ ꓮ ꓟꓶ ꓣꓳ ꓟꓸ ꓞꓲ ꓟꓵꓽ ꓪ ꓠꓽ ꓠꓲ ꓚꓲ ꓛꓬ ꓟꓲ ꓔꓯ ꓟꓲ ꓘꓳ ꓣꓴ ꓞꓳ ꓕꓲ ꓟ ꓢꓯ ꓮ ꓡ ꓬꓲ ꓒꓬꓱꓼ ꓡ ꓬꓲ ꓟꓽ ꓒꓬꓱꓼ ꓡ ꓟ ꓦꓬꓼ ꓠꓬꓲ ꓥ ꓙ꓿ ꓮ ꓡꓲ ꓞꓳ ꓤ ꓮ ꓡꓲ ꓡꓳꓽ ꓠꓹ ꓟ ꓐꓰ ꓬꓲ ꓙꓱ ꓟꓽ ꓙꓳ꓿ ꓟꓴꓽ ꓗꓪ ꓐꓰ ꓐꓲ ꓦꓲ ꓟꓽ ꓠꓽ ꓠꓲ ꓕꓲ ꓦꓬꓼ ꓟꓽ ꓛ ꓶ ꓕꓲ ꓐꓱ ꓙꓳ ꓬꓰ ꓥꓳ꓿ ꓥ ꓠꓬꓲ ꓗꓪ ꓐꓰ ꓟꓽ ꓞꓰꓻ ꓡ ꓠꓹ ꓟ ꓐꓱ ꓪꓽ ꓡꓰ ꓮꓽ ꓘꓶꓸ ꓘꓴ ꓠꓽ ꓕꓳ ꓟ ꓥ꓿ ꓠꓬꓲ ꓗꓪ ꓐꓰ ꓕꓲ ꓘꓴꓸ ꓞꓰꓻ ꓡ ꓐꓳ ꓕꓯ ꓔꓬ ꓟ ꓠꓴ ꓮ ꓠꓲꓹ ꓫꓵ ꓠꓬꓲ ꓗꓳꓸ ꓡ ꓟ ꓕꓲ ꓕꓲ ꓠꓽ ꓘꓴ ꓠꓯꓸꓼ ꓗꓪ ꓟꓳꓻ ꓖꓳ ꓟꓵꓽ ꓗꓪ ꓐꓳ ꓢꓲ ꓮ ꓡ ꓡꓲ ꓥꓪꓽ ꓢꓲ ꓮ ꓡꓲ ꓡꓳ ꓡꓳ ꓐꓳ꓿ ꓞꓳ ꓦꓲ ꓠꓯ ꓞꓳ ꓞꓲ ꓦꓲ ꓟꓽ ꓞꓲ ꓮ ꓡꓲ ꓟꓶ ꓣꓳ ꓮ ꓡꓲ ꓐꓯ꓿ ꓞꓳ ꓤ ꓠꓯ ꓠꓲ ꓮ ꓡꓲ ꓟꓶ ꓬꓰ ꓞꓳ ꓤ ꓡꓰ ꓥ ꓠꓬꓲ ꓥꓪ ꓠꓴꓽ ꓫꓵꓽ ꓤ ꓪꓽ ꓤ ꓠꓬꓲ ꓢ ꓫꓵꓸ ꓕꓲ ꓦꓲ ꓡ ꓞꓳ ꓮꓽ ꓙꓵ ꓠꓬꓲ ꓗꓪ ꓠꓬꓲ ꓕꓯ ꓬꓲ ꓟꓳꓸ ꓟꓽ ꓓꓳ ꓮ ꓕꓲ ꓦꓬꓼ ꓟ ꓬꓲ ꓟꓳꓸ ꓟꓽ ꓓꓳ꓿ ꓮꓸ ꓫꓵ ꓐꓴ ꓓꓴ ꓠꓴ ꓪꓽ ꓡꓯ ꓠꓬꓲ ꓟꓶ ꓘꓶꓽ ꓕꓲ ꓡꓰ ꓐꓰ ꓐꓯ ꓐꓯ ꓕꓯ ꓠꓬ ꓬꓲ ꓧꓪ ꓧꓪ ꓪꓴ-ꓢ ꓠꓬ ꓮ ꓣꓳ ꓠꓴ ꓒ ꓡꓰ ꓐꓰ ꓣꓳ ꓔꓯ ꓟꓽ ꓡꓳꓸ ꓙ ꓔꓬ ꓐꓷ ꓕꓯ ꓣꓳ ꓐꓱ ꓠꓬ ꓓꓵꓽ ꓙ ꓫꓸ ꓓꓴ ꓮꓽ ꓘꓶꓸ ꓓꓴ ꓥ꓿ ꓖꓳ ꓡꓱ ꓠꓬꓲ ꓮ ꓣꓳ ꓠꓴ ꓒ ꓡꓰ ꓐꓰ ꓡꓳꓸ ꓙ ꓢꓴ ꓬꓲ ꓧꓪ ꓧꓪ ꓪꓴ-ꓢ ꓣꓳ ꓐꓰ ꓔꓬ ꓟ ꓐꓴ ꓓꓴ ꓣꓳ ꓐꓱ ꓠꓬ ꓙ ꓫꓸ ꓓꓴ ꓟꓽ ꓙꓳ꓿ ꓮ ꓡꓲ ꓘꓳ ꓗꓪ ꓔꓬ ꓥ ꓟꓲ ꓮ ꓡꓲ ꓗꓪ ꓔꓬ ꓥ ꓟꓲ ꓪꓴ-ꓢ ꓠꓬ ꓣꓳ ꓐꓰ ꓔꓬ ꓟ ꓐꓴ ꓓꓴ ꓦ ꓡꓱ ꓐꓳ ꓓꓴ ꓬꓲ ꓠꓽ ꓟ ꓕꓱ ꓡꓱ ꓙꓳ꓿ ꓖꓳ ꓡꓱ ꓥ ꓟꓲ ꓙꓲ-ꓢꓴ ꓢꓲ ꓤ ꓤꓲ ꓦꓬꓼ ꓠꓬꓲ ꓗꓪ ꓣꓳ ꓔꓳꓹ ꓙꓳ ꓟ ꓮꓽ ꓟꓬꓹ ꓙꓳ꓿ ꓮ ꓟꓶ ꓠꓴ ꓥꓪ ꓮꓸ ꓫꓵ ꓔꓳꓹ ꓙꓳ ꓔꓬ ꓮꓸ ꓫꓵ ꓶꓻ ꓑꓱꓸ ꓕꓱ ꓟ ꓑꓱꓸ ꓠꓬ ꓮ ꓣꓳ ꓐꓯˍ ꓟ ꓕꓱ ꓟ ꓠꓬ ꓶꓻ ꓑꓱꓸ ꓝꓲ ꓟꓽ ꓘꓳ꓿ ꓖꓳ ꓡꓱ ꓥ ꓟꓲ ꓠꓬꓲꓸ ꓠꓬꓲ ꓣꓳ ꓙꓲ-ꓢꓴ ꓢꓲ ꓤ ꓥ ꓟ ꓮ ꓣꓳ ꓣꓳ ꓮꓽ ꓙꓵ ꓢꓴ ꓠꓬ ꓮꓸ ꓫꓵ ꓶꓻ ꓑꓱꓸ ꓙꓳˍ ꓕꓲ ꓒꓴ ꓫꓵ ꓶꓻ ꓑꓱꓸ ꓮꓽ ꓘꓶꓸ ꓑꓱꓸ ꓠꓬꓹ ꓐꓴˍ ꓥ ꓟꓽ ꓥ꓿ ꓐꓯ ꓙꓳ ꓐꓯ ꓟꓽ ꓙꓳ꓿ ꓮ ꓡꓯ ꓮ ꓡꓲ ꓓꓴ ꓒꓴ ꓕꓱ ꓟ ꓒꓴ ꓕꓱ ꓟ ꓟꓽ ꓙꓳ ꓡꓰ ꓬꓰ ꓟꓽ ꓠ꓾ ꓙꓳ ꓡꓰ ꓬꓰ ꓟꓽ ꓠ ꓟꓽ ꓥ꓿ ꓐꓬ ꓶˍ ꓟ ꓟꓲ ꓟꓶꓽ ꓬꓰˍ ꓟ ꓟꓲ ꓒꓴ꓾ ꓫꓸ ꓟꓶꓽ ꓬꓰˍ ꓟ ꓟꓲ ꓒꓴ꓿ ꓥ ꓠꓬ ꓠꓬꓲꓸ ꓠꓬꓲ ꓕꓲ ꓒꓴ ꓶꓻ ꓑꓱꓸ ꓑꓶꓸ ꓓꓴ ꓙꓽ ꓫꓸ ꓔꓬ ꓗꓪ ꓡꓳ꓿ ꓠꓬꓲ ꓦꓲ ꓘꓴꓽ ꓶꓻ ꓑꓱꓸ꓾ ꓙꓲ-ꓢꓴ ꓢꓲ ꓦꓲ ꓘꓴꓽ ꓶꓻ ꓑꓱꓸ꓿ ꓮ ꓟꓳ ꓟ ꓦꓬꓼ ꓠꓬꓲ ꓪ ꓙꓲ-ꓢꓴ ꓢꓲ ꓦꓲ ꓘꓴꓽ ꓮꓽ ꓟꓬꓹ ꓐꓬ ꓬꓰ ꓠꓬ꓾ ꓮꓽ ꓟꓬꓹ ꓟꓶꓽ ꓬꓰ ꓠꓬ꓾ ꓐꓹ ꓐ ꓠꓲꓹ ꓡꓶꓽ ꓟꓽ ꓥ ꓟ ꓚꓱꓹ ꓗꓪ ꓞꓳ ꓖꓶ ꓢꓲ ꓠꓬꓲ ꓖꓽ ꓟꓽ ꓔꓱꓹ ꓔꓱꓹ ꓚꓲ ꓛꓬ ꓠꓲꓹ ꓡꓶꓽ ꓔꓯ ꓞꓳ ꓢꓲ ꓮꓽ ꓔꓳ ꓔꓳ ꓞꓳ ꓙꓳˍ ꓟ ꓦꓬꓼ ꓠꓬꓲ ꓙꓲ-ꓢꓴ ꓢꓲ ꓦꓲ ꓘꓴꓽ ꓗꓪ ꓫꓵꓽ ꓪꓴꓻ ꓶꓻ ꓑꓱꓸ ꓑꓱꓸ ꓔꓯ ꓢꓴ ꓮꓽ ꓟꓬꓹ ꓙꓳ꓿ ꓝꓮꓲ ꓕꓲ ꓟ ꓤ ꓫꓵꓸ ꓤ ꓠꓱ ꓶꓻ ꓑꓱꓸ꓾ ꓤ ꓫꓵꓸ ꓤ ꓠꓱ ꓙꓳ꓾ ꓤ ꓫꓵꓸ ꓤ ꓠꓱ ꓙꓳ ꓡ ꓠꓬ ꓤ ꓫꓵꓸ ꓤ ꓠꓱ ꓶꓻ ꓑꓱꓸ ꓕꓲ ꓟ ꓮꓽ ꓙꓵ ꓠꓬꓲ ꓮꓽ ꓐ ꓟ ꓪꓴꓻ ꓟꓯꓼ ꓠꓬ ꓙꓽ ꓫꓸ ꓓꓴ꓿ ꓝꓮꓲ ꓕꓲ ꓟ ꓧꓪꓽ ꓖꓳ ꓓꓱ ꓗꓪ ꓢꓯꓼ ꓧꓪꓸ ꓚꓱꓹ ꓶꓻ ꓑꓱꓸ ꓫꓬꓼ ꓪ ꓐꓳ꓿ ꓥꓪ ꓕꓱ ꓗꓪ ꓕꓱ ꓕꓲ ꓧꓪꓹ ꓕꓲ ꓛꓲ ꓡ ꓕꓯ ꓟꓴꓽ ꓚꓲꓸ ꓠꓽ ꓪ ꓐꓰ ꓬꓰ ꓖꓴ ꓗꓪ ꓢꓴꓸ ꓡ ꓕꓯ ꓙꓱ ꓦꓲ ꓟ ꓒ ꓪꓴꓸ ꓕꓯ ꓠꓲ ꓕꓲ ꓙꓵꓹ ꓜꓲꓽ ꓕꓯ ꓛꓲ ꓣꓳ꓿ ꓮ ꓟꓶ ꓕꓲ ꓧꓶꓸ ꓠꓽ ꓠꓲ ꓬꓲ ꓙꓵꓻ ꓟ ꓡꓶꓸ ꓑ ꓢꓲ ꓠꓬꓲꓽ ꓙꓵꓹ ꓠꓲ 30 ꓧꓶꓸ ꓜꓲꓽ ꓕꓯ ꓟꓽ ꓓꓳ ꓧꓪꓽ ꓖꓳ ꓓꓱ ꓪ ꓢꓯꓼ ꓐꓯ ꓬꓰ ꓖꓴ ꓪ ꓡꓲ ꓠꓬꓲ ꓠꓻ ꓓꓳꓽ ꓣꓳ ꓪ ꓢꓯꓼ ꓕꓱ ꓡꓱ ꓟꓽ ꓓꓳ ꓡꓳ꓿ ꓐꓹ ꓐꓽꓳ ꓥꓪ ꓕꓱ ꓡꓱ ꓢꓯꓼ ꓟꓽ ꓓꓳ ꓡ ꓕꓯ ꓠꓴ ꓐꓯ ꓘꓶ ꓮ ꓡꓲ ꓢꓲ ꓙ ꓟꓳ ꓙ ꓢꓰ ꓢꓯꓼ ꓧꓳꓽ ꓖꓶ ꓡꓯ ꓟꓳ ꓐꓯ꓿ ꓠꓬꓲ ꓠꓬꓲ ꓟꓸ ꓒ ꓡ-ꓢ-ꓣꓴ ꓖꓽ ꓙ ꓙꓰ ꓢꓲ ꓠꓬꓲ ꓪꓽ ꓘꓴ ꓬꓰ ꓟ ꓕꓯ ꓢꓯꓼ ꓟ ꓡꓰ ꓮ ꓡ ꓟꓽ ꓐꓲꓽ ꓡ ꓟ ꓥ꓿ ꓖꓳ ꓗꓪ ꓛꓲ ꓕꓯ ꓟꓸ ꓒ ꓡ-ꓢ-ꓣꓴ ꓟꓲ ꓖꓳ ꓓꓱ ꓗꓪ ꓢꓯꓼ ꓐꓹ ꓕꓯ ꓠꓬꓲ ꓟꓸ ꓟ ꓪꓴꓽ ꓟꓬꓽ ꓟꓸ ꓒ ꓠꓴ ꓕꓲ ꓗꓪ ꓛꓲ ꓕꓯ ꓢꓴ ꓒ ꓢꓴ ꓟꓽ ꓐꓴ ꓔꓯ ꓕꓲ ꓙꓵꓹ ꓢꓯꓼ ꓖꓶ ꓔꓲ ꓐꓯ ꓟꓳꓽ ꓡꓳ ꓕꓲ ꓙꓵꓹ ꓟꓴꓽ ꓘꓶꓽ ꓕꓲ ꓙꓵꓹ ꓩꓴ ꓡꓰ ꓕꓯ ꓢꓯꓼ ꓟꓽ ꓓꓳ ꓐꓯ ꓟꓲ ꓪꓴ-ꓢ ꓶꓼ ꓥꓳ ꓫꓱꓹ ꓥꓳ ꓪꓴ-ꓢ ꓐꓯ ꓘꓶ ꓑꓳꓸ ꓓꓴ ꓠꓬ ꓟꓽ ꓚ ꓬꓰ ꓟꓽ ꓠ ꓓꓳ ꓠꓽ ꓔ ꓡꓳ꓿ ꓮ ꓠꓬꓲ ꓣꓳ ꓕꓲ ꓗꓪ ꓕꓯ ꓟꓲ ꓗꓪ ꓛꓲ ꓡ ꓕꓯ ꓠꓬ ꓢꓯꓼ ꓪꓴ-ꓢ ꓡꓰ ꓕꓱ ꓡꓱ ꓢꓲ ꓢꓲ ꓡꓰ ꓫꓸ ꓕꓱ ꓐ ꓡ ꓟ ꓢꓯꓼ ꓪ ꓖꓶ ꓡ ꓡꓳ꓿ ꓮ ꓟꓯ꓿ ꓦꓲ ꓠꓽ ꓠꓲ ꓧꓪꓽ ꓖꓳ ꓓꓱ ꓢꓯꓼ ꓧꓪ ꓕꓱ ꓶ ꓒꓱ ꓢꓯꓼ ꓧꓪ ꓐꓳ ꓢꓯꓼ ꓕꓱ ꓟ ꓓꓳ ꓕꓯ ꓡꓰ ꓫꓱꓸ ꓖꓶ ꓥ꓿ ꓢꓯꓼ ꓕꓱ ꓟ ꓟꓽ ꓓꓳ ꓡ ꓟ ꓟꓲꓽ ꓦꓲ ꓠ ꓡꓰ ꓟ ꓟꓷꓽ ꓠꓷꓹ ꓧꓶꓸ ꓬꓰ ꓟ ꓝꓲ ꓑꓰ ꓡ ꓕꓯ ꓠꓴ ꓫꓱꓸ ꓖꓶ ꓟꓽ ꓠꓳ ꓡꓳ꓿ ꓖꓳ ꓐꓳ ꓓꓳ ꓠꓬꓲ ꓠꓬꓲ ꓧꓪ ꓗꓴꓸ ꓓꓵ ꓢꓯꓼ ꓧꓪ ꓕꓱ ꓶ ꓑꓱꓸ ꓕꓱ ꓟ ꓣꓳ ꓔꓳꓹ ꓙꓳˍ ꓟ ꓦꓬꓼ ꓠꓬꓲ ꓟꓽ ꓛꓲ ꓡ ꓕꓯ ꓡꓰ ꓠꓬꓲꓸ ꓠꓬꓲ ꓣꓳ ꓙꓲ-ꓢꓴ ꓢꓲ ꓒꓽ ꓔꓯ ꓫꓱꓸ ꓖꓶ ꓢꓲ ꓠꓬꓲ ꓬꓲ ꓐꓬꓱꓽ ꓢꓲ ꓙ ꓟꓳ ꓙ ꓟ ꓟꓷꓽ ꓠꓷꓹ ꓡ ꓞꓱ ꓥ ꓡ ꓗꓹ ꓡꓳ꓿ ꓮ ꓟꓯ꓿ ꓮ ꓕꓱ ꓡꓱ ꓢꓯꓼ ꓖꓶ ꓠꓲꓹ ꓫꓵˍ ꓡꓳ꓿ ꓝꓮꓲ ꓕꓲ ꓫꓵꓽ ꓠꓽ ꓠꓲ ꓜꓽ ꓓꓴ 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 ꓶꓻ ꓑꓱꓸ꓾ ꓜꓽ ꓓꓴ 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 ꓟꓽ ꓙꓳ ꓟꓬ ꓘꓶꓸ ꓫꓸ ꓙꓳ ꓟꓽ ꓥ꓿ ꓟꓽ ꓧꓪ ꓡꓰ ꓟꓽ ꓖꓲ ꓡꓳ ꓟꓽ ꓥ꓿ ꓧꓪ ꓖꓳ ꓐꓯ ꓡꓰ ꓟꓽ ꓓꓳ ꓟꓽ ꓥ꓿ ꓖꓳ ꓡꓱ ꓠꓬꓲ ꓠꓴ ꓮ ꓡꓲ ꓘꓶꓻ ꓧꓪ ꓢꓯꓼ ꓕꓲ ꓔꓯ ꓟꓲ ꓮ ꓡꓲ ꓙꓽ ꓖꓶ ꓠꓬꓹ ꓐꓯ ꓥ ꓟꓲ ꓬꓲ ꓧꓪ ꓧꓪ ꓪꓴ-ꓢ ꓬꓲ ꓣꓱꓽ ꓛꓰ ꓗꓪ ꓐꓰ ꓮꓽ ꓟ ꓜꓽ ꓪ ꓟꓽ ꓓ꓾ ꓮꓽ ꓟ ꓓꓳ ꓪ ꓟꓽ ꓓ ꓐꓯ ꓟ ꓠꓬ ꓪꓴ-ꓢ ꓕꓳ ꓠꓯꓸꓼ ꓗꓪ ꓣꓳ ꓔꓯ ꓐꓯ ꓡꓳ꓿ ꓪꓴ-ꓢ ꓣꓱꓽ ꓛꓰ ꓗꓪ ꓐꓰ ꓟꓽ ꓥ ꓠꓬ ꓮꓽ ꓟ ꓥ ꓟꓲ ꓜꓽ ꓪ ꓓꓳ ꓪ ꓟ ꓕꓱ ꓟ ꓠꓬ ꓞꓳ ꓤ ꓗꓪ ꓐꓰ ꓟꓽ ꓒꓬꓱꓼ ꓡ꓾ ꓪꓴ-ꓢ ꓗꓪ ꓐꓰ ꓥ ꓡꓳ ꓐꓯ ꓡꓳ꓿ ꓕꓱ ꓟ ꓔꓯ ꓣꓳ ꓛꓲ ꓠꓽ ꓗꓹ ꓡꓳ꓿ ꓝꓮꓲ ꓕꓲ ꓟ ꓠꓱꓽ ꓐꓱꓽ ꓘꓶꓽ ꓶꓻ ꓑꓱꓸ ꓕꓲ ꓐꓱ ꓟ ꓣꓳ ꓙꓲ-ꓢꓴ ꓢꓲ ꓤ ꓐꓴ ꓡꓳꓸ ꓠꓬꓲ ꓕꓯ ꓠꓬ ꓟꓬꓱꓽ ꓮꓸ ꓓꓲꓽ ꓞꓽ ꓮꓸ ꓓꓲꓽ ꓟꓬꓽ ꓬꓲ ꓙꓵꓻ ꓕꓲ ꓘꓪ ꓟꓽ ꓟꓶ ꓟꓽ ꓥ꓿ ꓪꓴ-ꓢ ꓔꓯ ꓬꓲ ꓙꓵꓻ ꓕꓲ ꓙꓵꓻ ꓖꓶ ꓡꓯ ꓐꓯ ꓬꓲ ꓙꓵꓻ ꓘꓪ ꓟꓽ ꓟꓶ ꓠꓽ ꓫꓵ ꓥꓳ ꓟꓽ ꓥ꓿ ꓮ ꓠꓬꓲ ꓣꓳ ꓕꓲ ꓗꓪ ꓑꓮꓲ ꓟꓬꓱ ꓗꓪ ꓟ ꓣꓳ ꓮ ꓟ ꓫꓵ ꓐꓴ ꓠꓬ ꓕꓲ ꓗꓪ ꓠꓬ ꓮ ꓡꓲ ꓟꓲ ꓖꓲ ꓡꓯ ꓐꓯ ꓕꓯ ꓞꓳ ꓡꓱ ꓤ ꓐꓴ ꓞꓳ ꓡꓯꓸ ꓐꓴ ꓮ ꓟ ꓫꓵ ꓐꓴ ꓡꓳ ꓠꓬꓲ ꓗꓸ ꓜꓲ ꓡꓳ ꓠꓲꓹ ꓪꓴꓽ ꓪꓴꓽ ꓥꓳ ꓥ꓿ ꓮ ꓡꓯ ꓡꓯ ꓪꓴꓽ ꓕꓲ ꓪꓴꓽ ꓪꓴꓽ ꓛꓲ ꓪꓴꓽ ꓕꓲ ꓪꓴꓽ ꓪꓴꓽ ꓮ ꓪ ꓢ ꓖꓶ ꓟꓴ ꓘꓶ ꓕꓲ ꓪ ꓡ ꓑꓳ ꓫꓬ ꓕꓯ ꓟ ꓠꓴ ꓐꓯ ꓗꓷ ꓕꓲ ꓟ ꓡ ꓟꓽ ꓓ ꓦꓴ ꓮ ꓡꓲ ꓓꓵꓽ ꓠꓬ ꓟ ꓥ꓿ ꓥ ꓔꓯ ꓠꓬ ꓖꓳ ꓗꓪ ꓮ ꓘꓶ ꓢꓯꓼ ꓣꓳ ꓠꓬꓲ ꓔꓶ ꓦ ꓫꓬ ꓥ ꓤ ꓢ ꓖꓶ ꓕꓲ ꓪ ꓖꓶ ꓗꓷ ꓖꓶ ꓔꓶ ꓡ ꓕꓯ ꓠꓬ ꓡꓲ ꓥ ꓐꓯ ꓮ ꓢꓳ ꓟꓸ ꓒ ꓕꓲ ꓪ ꓠꓬ ꓕꓲ ꓐꓱ ꓥꓪ ꓡꓰ ꓕꓱ ꓡꓱ ꓔꓶ ꓖꓶ ꓢꓲ ꓠꓬꓲ ꓫꓬꓹ ꓔ ꓥꓳ ꓠꓴ ꓦ ꓡꓱ ꓐꓳ ꓐꓳ ꓔꓶ ꓫꓬꓹ ꓥꓳ ꓕꓲ ꓐꓱ ꓥ꓿ ꓥ ꓕꓲ ꓪ ꓣꓳ ꓤ ꓡꓯꓸ ꓐꓳ ꓡꓯꓸ ꓐꓳ ꓮ ꓟꓶ ꓣꓳ ꓮ ꓟ ꓫꓵ ꓐꓳ ꓥ ꓟꓲ ꓬꓲ ꓪꓽ ꓮ ꓘꓶ ꓙꓽ ꓖꓶ ꓠꓬꓲ ꓡ ꓢ ꓖꓶ ꓟꓴ ꓘꓶ ꓠꓴ ꓪꓽ ꓡꓳ ꓟꓳ ꓟ ꓥ꓿ ꓮ ꓠꓬ ꓠꓬꓲ ꓠꓬꓲ ꓐꓯ ꓠꓲꓹ ꓫꓵ ꓟ ꓠꓬꓲ ꓟꓬꓱ ꓐꓯ ꓘꓶ ꓐꓯ ꓮ ꓡꓲ ꓘꓶ ꓛꓲ ꓟꓬ ꓥ ꓟꓲ ꓪꓴ-ꓢ ꓐꓱ ꓠꓴ ꓬꓲ ꓙꓵꓻ ꓕꓲ ꓙꓵꓻ ꓤ ꓗꓷ ꓗꓷ ꓟ ꓕꓲ ꓟ ꓠꓬ ꓮꓽ ꓔꓳ ꓟ ꓒꓲ꓿ ꓪꓴ-ꓢ ꓐꓱ ꓠꓴ ꓬꓲ ꓙꓵꓻ ꓕꓲ ꓙꓵꓻ ꓕꓲ ꓘꓳꓼ ꓪ ꓪꓴ-ꓢ ꓐꓱ ꓠꓴ ꓞꓲ ꓩꓴ ꓕꓲ ꓩꓴ ꓖꓶ ꓥꓳ ꓐꓯ ꓠꓽ ꓠꓲ ꓦ ꓒꓴ ꓮ ꓟꓬ ꓟ ꓗꓷ ꓠ ꓔ ꓟ ꓕꓲ ꓘꓳꓼ ꓮ ꓟꓬ ꓠꓬꓲ ꓙꓳ ꓢ ꓬꓲ ꓞꓳ ꓢꓲ ꓥꓪ ꓠꓬꓲ ꓥꓳ ꓟ ꓥ꓿ ꓪꓴ-ꓢ ꓐꓱ ꓙꓳ ꓣꓳ ꓮ ꓟꓬ ꓠꓬꓲ ꓙꓵꓻ ꓖꓶ ꓗꓪ ꓞꓲ ꓩꓴ ꓕꓲ ꓩꓴ ꓣꓳ ꓗꓷ ꓟ ꓐꓬ ꓕꓲ ꓐꓱ ꓪꓴ-ꓢ ꓟꓬꓱꓽ ꓢꓴ ꓟꓸ ꓒ ꓐꓴ ꓮ ꓡꓲ ꓐꓯ ꓐꓯ ꓔꓯ ꓥꓪ ꓪꓴ-ꓢ ꓟꓬꓱꓽ ꓬꓰ 25 ꓘꓳꓼ ꓞꓰꓼ ꓐꓲ ꓡꓳ ꓟ ꓢꓲ ꓠꓬꓲ ꓥꓪ ꓔꓯ ꓪꓽ ꓘꓴ ꓑꓮꓲ ꓕꓲ ꓟ ꓬꓲꓼ ꓠ ꓔ ꓟ ꓓꓳ ꓐꓯ ꓢꓲ ꓠꓬꓲ ꓮ ꓡꓲ ꓜꓲ ꓜꓲ ꓮ ꓘꓶ ꓬꓰ ꓟ 25 ꓘꓳꓼ ꓟꓽ ꓐꓬ ꓟꓽ ꓐꓲ ꓠꓬꓲ ꓝꓲꓸ ꓥꓪ ꓘꓳ ꓡꓱ ꓮꓽ ꓙꓵ ꓠꓽ ꓠꓲ ꓪꓴ-ꓢ ꓟꓵꓽ ꓗꓪ ꓕꓲ ꓤꓶꓻ ꓕꓱ ꓡꓱ ꓔꓲ ꓔ ꓐꓯ ꓥ ꓟꓲ ꓪꓴ-ꓢ ꓟꓵꓽ ꓗꓪ ꓬꓲ ꓢꓯꓼ ꓕꓯ ꓟ ꓠꓬꓲ ꓝꓲꓸ ꓥꓪ ꓘꓳ ꓟꓽ ꓐꓲꓳ꓿ ꓟꓽ ꓐꓲ꓿ ꓮꓽ ꓧꓪꓹ ꓗꓪ ꓬꓲ ꓶꓻ ꓡꓯꓼ ꓟꓳ ꓚꓱꓹ ꓔꓲ ꓧꓪ ꓬꓰ ꓟꓽ ꓢꓯꓼ꓿ ꓮ ꓐ ꓮꓽ ꓐ ꓟ ꓖꓶ ꓙ ꓗꓪ ꓫꓵꓽ ꓞꓳ ꓧꓪ ꓞꓳ ꓬꓰ ꓟꓽ ꓢꓯꓼ ꓟꓽ ꓥ꓿ ꓦꓬꓼ ꓠꓬꓲ ꓠꓲ ꓬꓰ ꓖꓳ ꓡꓱ ꓥ ꓟꓲ ꓠꓬꓲ ꓐꓯ ꓠꓲꓹ ꓫꓵ ꓟ ꓦꓬꓼ ꓠꓬꓲ ꓬꓲ ꓙꓵꓻ ꓥ ꓡꓰ ꓘꓶ ꓪꓴ-ꓢ ꓟꓲꓽ ꓙꓬ ꓗꓪ ꓠꓴ ꓬꓲ ꓙꓵꓻ ꓕꓲ ꓟ ꓖꓶ ꓠ ꓔ ꓡꓳ ꓐꓯ ꓟ ꓕꓯ ꓪ ꓐꓯ ꓛꓬ ꓡꓳ꓿ ꓗꓪ ꓟꓳ ꓓꓳ ꓟꓬꓱꓽ ꓐꓱ ꓘꓶ ꓶꓻ ꓑꓱꓸ ꓠꓴ ꓮ ꓡꓲ ꓗꓷ ꓛꓲ ꓐꓬ ꓥ ꓟꓲ ꓪꓴ-ꓢ ꓐꓱ ꓠꓴ ꓬꓲ ꓙꓵꓻ ꓖꓶ ꓐ ꓡ ꓞꓲ ꓐꓰ ꓟ ꓕꓱ ꓡꓱ ꓢꓯꓼ ꓘꓶ ꓠꓲꓹ ꓫꓵˍ ꓡꓳ꓿ ꓝꓮꓲ ꓕꓲ ꓟ ꓶꓻ ꓡꓯꓼ ꓟꓳ ꓚꓱꓹ ꓶꓻ ꓑꓱꓸ ꓡꓳ ꓕꓱ ꓗꓪ ꓔꓯ ꓢꓴ ꓶꓻ ꓡꓯꓼ ꓟꓳ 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 ꓟꓽ ꓥ꓾ ꓟꓳ ꓢꓴ ꓙꓳˍ ꓥꓳ ꓟꓽ ꓟꓳ ꓢꓴ ꓙꓳˍ ꓥꓳ꓿ ꓬꓲ ꓔ ꓡꓰ ꓶꓻ ꓡꓯꓼ ꓟꓳ ꓪ ꓕꓯ ꓮꓸ ꓫꓵ ꓧꓪ ꓠꓴ ꓟꓲ ꓠꓯ ꓗꓪ ꓔꓯ ꓕꓯ ꓟꓽ ꓙꓳ ꓟꓽ ꓓ ꓪ ꓮꓸ ꓫꓵ ꓥ꓿ ꓮꓸ ꓫꓵ ꓥ ꓟꓽ ꓙꓳ ꓟꓽ ꓓ ꓟ꓾ ꓟꓽ ꓙꓳ ꓟꓽ ꓓ ꓟ ꓥ ꓟꓽ ꓥ꓿ ꓟꓽ ꓙꓳ ꓟꓽ ꓓ ꓟ ꓒꓴ꓿ ꓢ ꓗꓪ ꓬꓲ ꓔ ꓡꓰ ꓦꓲ ꓢꓲ ꓒ ꓥ ꓥ ꓦꓲ ꓢꓲ ꓟ ꓠ ꓘꓴ ꓚꓪ ꓡꓰ ꓒꓴ꓿ ꓠꓴ ꓟꓽ ꓙꓳ ꓒ ꓬꓲ ꓜꓲ ꓠ ꓠꓹ ꓠꓬꓲ ꓮ ꓡꓲ ꓡꓰ ꓐꓯ ꓥꓳ꓿ ꓮ ꓡꓲ ꓐꓯ ꓡꓰ ꓮ ꓐꓳ ꓥꓪ ꓦꓲ ꓢꓲ ꓒ ꓕꓲ ꓟ ꓠꓬꓲ ꓘꓶꓽ ꓮ ꓡꓲ ꓔ ꓬꓲ ꓔ ꓔꓯ ꓡꓰ ꓒꓴ ꓕꓱ ꓡꓱ ꓐꓯꓳ꓿ ꓥ ꓠꓬꓲ ꓠꓬꓲ ꓣꓳ ꓙꓲ-ꓢꓴ ꓢꓲ ꓮ ꓐꓳ ꓮ ꓣꓳ ꓚꓳ ꓐꓳ ꓗꓳ ꓡꓳ ꓗꓪ ꓟꓽ ꓙꓳ ꓟꓽ ꓓ ꓟ ꓮꓸ ꓫꓵ ꓥ ꓐꓯ ꓪꓴ-ꓢ ꓐꓯ ꓘꓶ ꓓꓰ ꓟꓽ ꓥ ꓪꓴ꓿ ꓒꓴ꓿ ꓒꓴ ꓟꓽ ꓙꓳ ꓠꓬ ꓔꓬ ꓥꓳ ꓠꓴ ꓟꓽ ꓥ꓿ ꓠꓬꓲ ꓣꓳ ꓕꓱ ꓗꓪ ꓡ ꓔꓯ ꓒꓴ ꓟꓽ ꓙꓳ ꓟꓽ ꓛꓲ ꓡꓳ ꓡ ꓥ꓿ ꓧꓪ ꓞꓲ ꓗꓷ ꓠ ꓔꓳ꓾ ꓜꓽ ꓜꓽ ꓠ ꓔꓳ꓾ ꓮ ꓧꓪ ꓟꓽ ꓜꓽ ꓗꓷ ꓔꓯ ꓕꓱ ꓗꓪ ꓬꓲ ꓢꓯꓼ ꓟ ꓗꓲ ꓡꓰ ꓗꓷ ꓗꓲ ꓡꓰ ꓟꓳ ꓡꓳ ꓟꓽ ꓥ꓿ ꓥ ꓠꓬꓲ ꓠꓬꓲ ꓶꓻ ꓡꓯꓼ ꓟꓳ ꓚꓱꓹ ꓬꓲ ꓑꓶꓸ ꓕꓱ ꓟ ꓠꓬꓲ ꓠꓬꓲ ꓣꓳ ꓮꓽ ꓙꓵ ꓢꓴ ꓥ ꓔꓳꓹ ꓜꓳꓽ ꓔꓬ ꓪ꓿ ꓥ ꓠꓬꓲ ꓠꓴ ꓔꓳꓹ ꓜꓳꓽ ꓔꓬ ꓟ ꓕꓱ ꓟ ꓠꓬ ꓙꓲ-ꓢꓴ ꓐꓱ ꓬꓲ ꓙꓲ ꓕꓱ ꓟ ꓕꓽ ꓒꓲ ꓬꓲ ꓞꓲ꓿ ꓝꓮꓲ ꓕꓲ ꓟ ꓢꓲ ꓠꓲꓹ ꓚꓱꓹ ꓶꓻ ꓑꓱꓸ ꓙꓳˍ ꓡꓳ꓿ ꓮ ꓣꓳ ꓚꓳ ꓣꓳ ꓮꓽ ꓙꓵ ꓢꓴ ꓮ ꓟ ꓥ ꓟꓯꓻ ꓔꓯ ꓡꓳ ꓕꓲ ꓟ ꓟꓽ ꓥ꓿ ꓝꓮꓲ ꓕꓲ ꓟ ꓦ ꓗꓪ ꓟ ꓶꓻ ꓑꓱꓸ ꓕꓲ ꓟ ꓮ ꓓꓲ ꓬꓳ ꓚꓬ ꓟꓳ꓿ ꓠꓴ ꓦ ꓗꓪ ꓮ ꓡꓲ ꓶꓻ ꓑꓱꓸ ꓝꓲ ꓖꓶ ꓢꓲ ꓠꓬꓲ ꓮ ꓡꓲ ꓠꓴ ꓦ ꓗꓪ ꓪꓴꓽ ꓡ ꓠꓬ ꓠꓴ ꓕꓳ ꓡꓳ ꓢ ꓣꓱꓽ ꓟꓬꓱ꓿ ꓮꓽ ꓙꓵ ꓢꓴ ꓕꓳ ꓡꓳ ꓢ ꓣꓱꓽ ꓟꓬꓱ꓿ ꓕꓳ ꓡꓳ ꓢ ꓕꓱ ꓟ ꓬꓲ ꓢꓯꓼ ꓖꓴ ꓠꓬ ꓠꓴ ꓬꓲ ꓐꓯ ꓫꓬ ꓟꓽ ꓫꓬ꓿ ꓕꓲ ꓦꓬ ꓕꓲ ꓦꓬ ꓐꓲ ꓦ ꓡꓰ ꓕꓲ ꓦꓬ ꓡꓰ ꓞꓹ ꓦ ꓢꓴ ꓙꓳ꓿ ꓮꓸ ꓫꓵ ꓑꓳ ꓓꓴ ꓕꓲ ꓦꓬ ꓟ ꓐꓲ ꓢꓲ ꓠꓬꓲ ꓛꓬ ꓕꓯ ꓕꓲ ꓦꓬ ꓡꓰ ꓬꓲ ꓕꓯ ꓟꓴ ꓤ ꓣꓱꓽ ꓓꓳ ꓐꓳ ꓡꓯ ꓐꓯ ꓕꓲ ꓓꓵꓽ ꓙ ꓢꓴ ꓙꓳ ꓐꓳ꓿ ꓕꓲ ꓐꓲ ꓢꓴ ꓦꓲ ꓞꓲ ꓙꓳ ꓐꓯ ꓡꓰ ꓡꓳ ꓬꓰ ꓪ ꓡꓯ ꓫꓵ꓿ ꓕꓲ ꓐꓱ ꓢꓴ ꓠꓬ ꓕꓳ ꓣꓳ ꓢ ꓬꓲ ꓐꓯ ꓠꓲ ꓟ ꓬꓲ ꓢꓯꓼ ꓠꓲ ꓟ ꓠꓲꓸ ꓬꓰ ꓟ ꓠꓲ ꓟ ꓡꓯ ꓮꓽ ꓘꓶꓸ ꓗꓳ ꓚꓱꓹ ꓮꓽ ꓟ ꓡꓰ ꓥ ꓟ ꓥ꓿ ꓕꓳ ꓣꓳ ꓢꓯꓼ ꓕꓲ ꓟ ꓬꓲ ꓐꓯ-ꓔꓷ-ꓣꓲ ꓬꓲ ꓢꓯꓼ ꓕꓲ ꓟ ꓟꓽ ꓓ ꓪꓴ ꓔꓯ ꓮꓽ ꓟ ꓔꓯ ꓡꓰ ꓫꓸ ꓕꓱ ꓟꓽ ꓙꓳ꓿ ꓖꓶ ꓕꓯ ꓥꓪ ꓙꓻ ꓡꓯꓽ ꓘꓳ ꓚꓱꓹ ꓮꓽ ꓙꓵ ꓒꓲꓼ ꓬꓰꓳ꓿ ꓕꓳ ꓣꓳ ꓢ ꓪ ꓠꓽ ꓠꓲ ꓙꓻ ꓡꓯꓽ ꓘꓳ ꓚꓱꓹ ꓕꓲ ꓪꓽ ꓬꓲ ꓑꓶ ꓞꓶꓻ ꓟꓽ ꓓ꓿ ꓪꓴ-ꓢ ꓔꓯ ꓠꓽ ꓠꓲ ꓙꓻ ꓡꓯꓽ ꓘꓳ ꓠꓬ ꓟꓽ ꓘꓳ ꓠꓬ ꓣꓳ ꓚꓲ ꓛꓬ ꓚꓲ ꓛꓬ ꓔꓬ ꓥꓪ ꓟꓽ ꓥ ꓠꓴ ꓐꓯ ꓐꓯ-ꓔꓷ-ꓡꓲ ꓪ ꓬꓲ ꓐꓯ ꓠꓽ ꓠꓲ ꓛꓬ ꓬꓰꓳ꓿ ꓦ ꓪ ꓬꓲ ꓐꓯ ꓛꓬ ꓬꓰ ꓠꓴ ꓦ ꓪ ꓪꓴ-ꓢ ꓐꓯ ꓘꓶ ꓪ ꓦ ꓪ ꓟ ꓜꓽ ꓓꓴ ꓕꓲ ꓟ ꓔꓯ ꓬꓲ ꓐꓯ ꓛꓬ ꓬꓰ ꓟꓽ ꓛꓬ ꓬꓰ꓿ ꓦ ꓪ ꓠꓽ ꓠꓲ ꓮ ꓤ ꓬꓲ ꓠ ꓠꓹ ꓟ ꓠꓴ ꓟꓳꓻ ꓠꓬ ꓮ ꓡꓲ ꓔ ꓪ ꓛꓲ ꓒꓯꓹ ꓕꓲ ꓟ ꓮꓽ ꓘꓶꓸ ꓟꓽ ꓕꓶꓻ ꓡꓳ ꓪ ꓡꓯ꓿ ꓣꓳ ꓕꓲ ꓗ ꓕꓲ ꓧꓪ ꓮ ꓡꓲ ꓖꓳ ꓓꓱꓽ ꓗꓪ ꓢꓯꓼ ꓪ ꓐꓽ ꓬꓲ ꓠ ꓡ ꓐꓳ ꓔꓯ ꓛꓲ ꓒꓯꓹ ꓕꓲ ꓟ ꓦꓰꓼ ꓔꓲ ꓔ ꓟꓽ ꓘꓳ ꓐꓴ ꓡꓯ꓿ ꓛꓱꓽ ꓛꓱꓽ ꓶꓻ ꓶꓻ ꓕꓲ ꓗ ꓡꓳ ꓐꓯ꓿ ꓠꓬꓲꓸ ꓠꓬꓲ ꓣꓳ ꓙꓲ-ꓢꓴ ꓢꓲ ꓮ ꓐꓳ ꓮ ꓣꓳ ꓙꓳ ꓐꓳ ꓦ ꓪ ꓕꓱ ꓡꓱ ꓔ꓿ ꓖꓳ ꓡꓱ ꓠꓬꓲ ꓕꓱ ꓟ ꓟꓲ ꓫꓵꓽ ꓙꓳ ꓐꓯ ꓠꓬ ꓗꓴ ꓫꓵꓽ ꓞꓲ ꓫꓵꓽ ꓙꓳ꓿ ꓚꓬꓸ ꓡꓯꓽ ꓫꓵ ꓐꓯ ꓟ ꓮ ꓟꓬ ꓙꓳ꓿ ꓕꓱ ꓟꓬ ꓫꓵꓽ ꓮꓽ ꓙꓵ ꓟ ꓶꓻ ꓒꓵꓹ ꓕꓱ ꓟ ꓗꓪ ꓐꓰ ꓠꓬꓲꓸ ꓠꓬꓲ ꓣꓳ ꓮ ꓣꓳ ꓙꓳ ꓕꓲ ꓣꓳ ꓡꓰ ꓕꓲ ꓣꓳ ꓔꓳꓹ ꓜꓳꓽ ꓔꓬ ꓟ ꓕꓲ ꓟ ꓥꓳ꓿ ꓠꓴ ꓕꓱ ꓟ ꓮꓽ ꓙꓵ ꓡꓱꓸ ꓗꓷ ꓠ ꓗꓹ꓿ ꓕꓱ ꓟ ꓮꓽ ꓙꓵ ꓡꓱꓸ ꓗꓷ ꓢꓲ ꓠꓬꓲ ꓕꓱ ꓟꓬ ꓫꓵꓽ ꓮꓽ ꓙꓵ ꓔꓯ ꓣꓳ ꓟꓽ ꓔꓳꓹ ꓜꓳꓽ ꓟꓽ ꓓ ꓔꓳꓹ ꓜꓳꓽ ꓔꓬ ꓡꓳ꓿ ꓖꓳ ꓡꓱ ꓥ ꓟꓲ ꓕꓱ ꓟꓬ ꓟ ꓮꓽ ꓙꓵ ꓔꓯ ꓟꓯꓻ ꓙ ꓢꓴ ꓑꓱꓸ ꓙ ꓢꓴ ꓮ ꓟ ꓥ꓿ ꓮ ꓣꓳ ꓡꓳꓸ ꓒ ꓢꓲ ꓒꓽ ꓬꓰ-ꓢꓴ ꓙꓲ-ꓢꓴ ꓥ ꓡꓳ꓿ ꓮ ꓟꓯ꓿ ꓣꓳ ꓑꓱꓸ ꓟꓽ ꓐ ꓡ꓾ ꓣꓳ ꓚꓰꓹ ꓟꓽ ꓐ ꓡ꓾ ꓣꓳ ꓚꓰꓹ ꓟꓽ ꓐ ꓡ꓿ ꓖꓳ ꓡꓱ ꓥ ꓟꓲ ꓮ ꓣꓳ ꓡꓳꓸ ꓒ ꓗꓪ ꓐꓰ ꓣꓳ ꓶꓻ ꓑꓱꓸ ꓕꓱ ꓟꓬ ꓕꓲ ꓮꓽ ꓙꓵ ꓔꓯ ꓚꓰꓹ ꓖꓶ ꓔꓬ ꓡꓳ꓿ ꓬꓲ ꓗꓪ ꓐꓰ ꓑꓱꓸ ꓙ ꓠꓬ ꓡꓳ꓿ ꓖꓳ ꓡꓱ ꓠꓬꓲꓸ ꓠꓴ ꓥꓪ ꓮꓽ ꓙꓵ ꓢꓴ ꓢꓲ ꓡꓲ ꓡꓰ ꓐꓰ ꓔꓬ ꓪ ꓟ ꓥ ꓡꓳ꓿ ꓮ ꓟꓯ꓿ ꓮ ꓘꓰ ꓔꓯ ꓕꓯ ꓠꓬ ꓠꓬꓲ ꓝꓲ ꓢ ꓚꓱꓹ ꓟ ꓟꓴ ꓗꓪ ꓕꓳ ꓣꓳ ꓮꓽ ꓙꓵ ꓢꓴ ꓓꓻ ꓟ ꓥ꓿ ꓮꓽ ꓙꓵ ꓢꓴ ꓓꓻ ꓥꓳ꓿ ꓖꓶ ꓕꓯ ꓕꓱ ꓗꓪ ꓡꓰ ꓐꓯ ꓕꓯ ꓬꓲ ꓧꓪ ꓧꓪ ꓪꓴ-ꓢ ꓠꓬ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥ ꓡꓳ꓿ ꓐꓯ ꓘꓶ ꓟꓴ ꓗꓪ ꓠꓬꓲ ꓝꓲ ꓢ ꓚꓱꓹ ꓕꓱ ꓟ ꓔꓯ ꓮ ꓡꓲ ꓔꓳꓸ ꓗꓪ ꓐꓯ ꓐꓳ ꓕꓯ ꓠꓬ ꓟꓯꓼ ꓬꓲ ꓐꓽ ꓛ ꓔꓶ ꓪ ꓟ ꓥ꓿ ꓔꓯ ꓠꓬ ꓫꓵꓽ ꓪꓴ ꓙꓳ ꓔꓶ ꓪ꓿ ꓙꓳ ꓦꓲ ꓓꓴ ꓙꓳ ꓝꓲ ꓪ ꓠꓽ ꓠꓲ ꓟꓸ ꓟꓲ ꓝꓲ ꓕꓱ ꓟ ꓔꓯ ꓟꓯꓼ ꓡ ꓪ꓿ ꓟꓽ ꓡꓳꓸ ꓡꓳꓸ ꓡꓰ ꓟꓯꓼ ꓡ ꓪ ꓟ ꓥ꓿ ထာဝရဘုရားသည် ငါ၏သိုပ်ထိန်းဖြစ်တော်မူ၏။ ငါသည် ဆင်းရဲမခံရ။ စိမ်းလန်းသော ကျက်စားရာ၌ ငါ့ကို အိပ်စေတော်မူ၏။ ꓔ ꓬꓰ ꓓꓳ ꓟꓲ ꓓꓻ ꓓꓳ ꓢꓲ ꓡꓲ ꓟ ꓬꓲ ꓐꓱ ꓗꓷ ꓗꓪ ꓬꓲ ꓥꓪ ꓔꓯ ꓬꓲ ꓚ ꓝꓲ ꓡꓳ ꓐꓯ ꓟ ꓠꓯ꓿ ꓮ ꓟ ꓠꓽ ꓠꓲ ꓫꓵꓽ ꓪꓴ ꓔꓳ ꓜꓳꓽ ꓡ ꓕꓯ ꓟꓲꓽ ꓙꓬ ꓢꓲ ꓗꓪ ꓣꓳ ꓔꓯ ꓥꓶ ꓟ ꓔꓳ ꓜꓳꓽ ꓡ ꓠꓹ ꓔꓳ ꓐꓷ ꓕꓯ ꓕꓱ ꓟ ꓣꓱꓽ ꓡ ꓥꓳ ꓟꓽ ꓥ ꓐꓯ ꓕꓯ ꓠꓴ ꓞꓲ ꓢ ꓚꓱꓹ ꓟ ꓮ ꓡꓲ ꓟꓽ ꓥ ꓡꓳ꓿ ꓮ ꓠꓯ ꓬꓲ ꓧꓳꓽ ꓪ ꓪꓴ-ꓢ ꓠꓬ ꓣꓳ ꓔꓯ ꓡꓳꓸ ꓙ ꓡꓳ ꓐꓯ ꓟ ꓕꓯ ꓟ ꓠꓬ ꓮ ꓣꓳ ꓡꓳꓸ ꓒ ꓡꓰ ꓐꓰ ꓥꓪ ꓠꓴ ꓔꓯ ꓡꓳꓸ ꓙ ꓔꓬ ꓡꓳ ꓐꓯ ꓟ ꓕꓯ ꓟ ꓔꓯ ꓣꓳ ꓓꓵꓽ ꓙ ꓧꓪ ꓛꓲ ꓠꓽ ꓗꓹ꓿ ꓮ ꓡꓲ ꓐꓯ ꓓ-ꓪꓵ ꓠꓬ ꓥꓪ ꓠꓬ ꓮꓸ ꓫꓵ ꓟꓽ ꓞꓹ ꓡꓰ ꓦ ꓡꓱ ꓐꓳ ꓖꓳ ꓬꓲ ꓣꓳ ꓙꓲ-ꓢꓴ ꓢꓯꓼ ꓐꓴ ꓠꓽ ꓠꓲ ꓪꓴ-ꓢ ꓙꓳˍ ꓬꓲ ꓚꓰ ꓟ ꓙꓳˍ ꓙꓳˍ ꓢꓯꓼ ꓟ ꓢꓯꓼ ꓮ ꓡꓲ ꓥ ꓟꓽ ꓢꓲ ꓮ ꓟꓶ ꓛꓲ ꓛꓲ ꓦ ꓦ ꓡꓱ ꓩꓴ ꓡ ꓔꓬ ꓮ ꓡꓲ ꓐꓯ ꓟꓲ ꓪꓴ-ꓢ ꓬꓲꓻ ꓙ ꓟ ꓕꓲ ꓫꓵꓽ ꓟꓽ ꓘꓳ ꓣꓴ ꓙ ꓟꓳ ꓢꓴ ꓮ ꓟꓬ ꓙꓳ ꓥꓳ ꓟꓽ ꓥ꓿ ꓮ ꓠꓬꓲ ꓮ ꓫꓵꓽ ꓟꓽ ꓞꓹ ꓡꓰ ꓐꓯ ꓟ ꓠꓽ ꓠꓬꓲ ꓮ ꓣꓳ ꓡꓳꓸ ꓒ ꓚꓱꓹ ꓥ ꓟ ꓬꓲ ꓧꓳꓽ ꓪ ꓪꓴ-ꓢ ꓔꓯ ꓓ-ꓪꓵ ꓠꓽ ꓢꓲ ꓪꓴ ꓠꓬꓲ ꓮ ꓐꓳ ꓓꓳ ꓬꓲ ꓐꓯ ꓐ ꓡꓳ꓿ ꓚꓬ ꓠꓬꓲ ꓟ ꓪ ꓠꓯ ꓮ ꓡꓲ ꓐꓯ ꓠꓬꓲ ꓝꓲ ꓪ ꓠꓯ ꓠꓲ ꓫꓵꓻ ꓠꓲꓹ ꓛꓲ ꓟꓲ ꓗꓪ ꓬꓲ ꓥꓪ ꓔꓯ ꓬꓲ ꓔ ꓞꓲ ꓡꓳ꓿ ꓢꓲ ꓡꓲ ꓟ ꓬꓲ ꓐꓱ ꓘꓶꓽ ꓗꓪ ꓬꓲ ꓥꓪ ꓔꓯ ꓧꓳꓽ ꓙꓰ ꓡꓳ꓿ ꓫꓵꓻ ꓠꓲꓹ ꓛꓲ ꓟꓲ ꓢꓲ ꓡꓲ ꓟ ꓮ ꓣꓳ ꓙꓳ ꓐꓳ ꓮ ꓟꓳ ꓟ ꓦꓬꓼ ꓠꓬ ꓮ ꓣꓳ ꓡꓳꓸ ꓢꓴ ꓮꓽ ꓟꓬꓹ ꓙꓳ꓿ ꓮ ꓡꓲ ꓐꓯ ꓟꓲ ꓮ ꓣꓳ ꓕꓱ ꓟ ꓔꓯ ꓟꓽ ꓡꓳꓸ ꓡꓳꓸ ꓢꓲ ꓠꓬꓲ ꓮꓸ ꓫꓵ ꓡꓳꓸ ꓠꓬ ꓐꓯ ꓡꓯ꓿ ꓮ ꓪꓯꓼ ꓡꓳꓸ ꓠꓬ ꓢꓴ ꓮꓽ ꓟꓬꓹ ꓙꓳ ꓡꓯ꓿ ꓮ ꓔꓳ ꓐꓯ ꓡꓯ ꓟꓶ ꓣꓳ ꓗꓷ ꓙ ꓠꓯ ꓠꓲ ꓟꓽ ꓢꓷꓸ ꓗꓪ ꓥꓪ ꓠꓴ ꓟꓸ ꓞꓲ ꓟꓯꓼ ꓠꓲ ꓮ ꓪꓯꓼ ꓧꓪ ꓔ ꓐꓯ ꓔ ꓠꓴ ꓮ ꓕꓯ ꓗꓲ ꓡꓳ ꓐꓯ ꓠꓲ ꓗꓲ ꓡꓳ ꓐꓯ ꓮ ꓡꓲ ꓐꓯ ꓟꓴ ꓢꓴ ꓥ ꓢ ꓗꓲ ꓡꓳ ꓐꓯ ꓡ꓿ ꓮ ꓟ ꓠꓽ ꓠꓲ ꓮ ꓠꓲ ꓫꓵ ꓥꓪ ꓔ ꓠꓯ ꓗꓪ ꓕꓲ ꓫꓵ ꓠ ꓗꓲ ꓡꓯ ꓠꓲ ꓮ ꓪꓯꓼ ꓧꓪ ꓔ ꓐꓯ ꓔ ꓟ ꓠꓽ ꓠꓲ ꓡꓲ ꓟꓶ ꓠꓲ ꓦꓲ ꓔꓴ ꓐꓹ ꓐ ꓡꓰ ꓠꓬꓲ ꓘꓶ ꓣꓳ ꓙ ꓮ ꓟꓬ ꓙꓳ ꓡꓳ ꓥ꓿ ꓡꓲ ꓟꓶ ꓦꓲ ꓔꓴ ꓐꓯ ꓡ ꓔꓬ ꓖꓳ ꓕꓯ ꓟꓬꓱꓽ ꓡꓳꓸ ꓒ ꓐꓴ ꓮ ꓣꓳ ꓡꓳꓸ ꓒ ꓐꓴ ꓮ ꓡꓲ ꓬꓰ ꓐꓯ ꓔꓬ ꓠꓬ ꓚꓳ ꓟ ꓡꓰ ꓚꓳ ꓦ ꓠꓬꓲ ꓟꓳ ꓕꓳ ꓑꓲ ꓑꓲ ꓠꓽ ꓟ ꓜꓲ ꓦ ꓠꓬꓲ ꓗꓷ ꓬꓰ ꓧꓪ ꓧꓪ ꓐꓯ ꓳ ꓟꓸ ꓒ ꓡꓳ ꓟ ꓣꓳ ꓔꓯ ꓪꓽ ꓘꓴ ꓡ ꓫꓵ ꓟ ꓕꓳ ꓐꓯ ꓟꓸ ꓒ ꓡꓯ ꓐꓯ ꓟꓽ ꓡꓳ ꓟ ꓠꓴ ꓡꓯ ꓠ ꓠꓬꓲ ꓓꓴ ꓕꓲ ꓫꓵꓽ ꓙꓳ ꓮꓸ ꓫꓵ ꓥ ꓠꓴ ꓗꓷ ꓠꓬ ꓮ ꓐꓯ ꓠꓸ ꓠꓸ ꓟ ꓟꓽ ꓙꓳ ꓕꓲ ꓐꓯ ꓡ ꓥ꓿ ꓮ ꓡꓲ ꓬꓰ ꓥ ꓟꓸ ꓒ ꓮ ꓐꓯ ꓠꓸ ꓠꓸ ꓮ ꓐꓯ ꓠꓸ ꓠꓸ ꓟ ꓗꓷ ꓖꓳ ꓗꓪ ꓦꓲ ꓗꓪ ꓟꓬꓱꓽ ꓟ ꓠꓲꓸ ꓐꓯ ꓮꓽ ꓘꓶꓸ ꓟꓽ ꓙꓳ ꓟ ꓐꓳ ꓓꓳ ꓮ ꓐꓯ ꓕꓲ ꓠꓬꓲ ꓗꓹ ꓚ ꓠꓬꓲ ꓢꓲ ꓪꓰ ꓡ ꓠꓬꓲ ꓫꓵꓽ ꓥꓳ ꓕꓱ ꓮ ꓣꓳ ꓙꓳ ꓖꓴ ꓔꓯ ꓪꓴ-ꓢ ꓐꓯ ꓘꓶ ꓚ ꓖꓶ ꓟ ꓟꓽ ꓥꓳ꓿ ꓮ ꓣꓳ ꓙꓳ ꓖꓶ ꓚ ꓪ ꓮ ꓐꓯ ꓙꓳ ꓟꓽ ꓙꓳ ꓠ ꓠꓬꓲ ꓡꓳ꓿ ꓖꓶ ꓠꓬꓲ ꓮ ꓣꓳ ꓡꓳꓸ ꓒ ꓐꓴ ꓠꓬ ꓮ ꓣꓳ ꓟꓽ ꓡꓳꓸ ꓢꓲ ꓠꓬꓲ ꓮ ꓐꓯ ꓢꓲ ꓡꓳ ꓬꓰ ꓪ꓿ ꓓꓵꓽ ꓙ ꓧꓪ ꓛꓲ ꓓꓴ ꓮ ꓡꓲ ꓠꓲ ꓢꓲꓽ ꓫꓬ ꓕꓳ ꓗꓪ ꓐꓯ ꓟ ꓠꓽ ꓠꓲ ꓢꓲ ꓡꓲ ꓟ ꓬꓲ ꓐꓱ ꓘꓶꓽ ꓗꓪ ꓧꓳꓽ ꓔꓯ ꓙꓰ ꓢꓴ꓾ ꓫꓵꓸ ꓠꓲ ꓛꓲ ꓟꓲ ꓗꓪ ꓖꓽ ꓙꓽ ꓖꓴ ꓗꓪ ꓧꓳꓽ ꓔꓯ ꓙꓰ ꓢꓴ ꓕꓱ ꓡꓱ ꓐꓯ꓿ ꓕꓱ ꓟ ꓠꓬ ꓠꓬꓲ ꓣꓳ ꓮ ꓣꓳ ꓡꓳꓸ ꓒ ꓐꓯ꓿ ꓠꓬꓲ ꓣꓳ ꓟ ꓞꓲ ꓟꓲ ꓗꓪ ꓥ ꓟꓲ ꓫꓵꓽ ꓪꓴ ꓕꓱ ꓡꓱ ꓔꓳꓹ ꓜꓳꓽ ꓡ ꓕꓯ ꓡꓳ ꓒꓱ ꓗꓪ ꓔꓯ ꓟ ꓕꓽ ꓙꓵꓹ ꓘꓰꓽ ꓢꓲ ꓤ ꓕꓲ ꓐꓱ ꓟꓲꓽ ꓡꓳꓸ ꓒ ꓕꓲ ꓐꓱ ꓟꓬꓱꓽ ꓘꓳ ꓢꓴ ꓕꓲ ꓐꓱ ꓕꓲ ꓔꓶ ꓪ ꓠꓬꓹ ꓟ ꓠꓽ ꓞꓲ ꓕꓱ ꓡꓱ ꓔꓳꓹ ꓜꓳꓽ ꓡꓰ ꓡꓳ꓿ ꓕꓱ ꓟ ꓔꓯ ꓥ ꓟꓲ ꓣꓳ ꓡꓳꓸ ꓟꓳ ꓓꓻ ꓡꓳ꓿ ꓗꓪ ꓐꓳ ꓡꓳ ꓠꓬꓲ ꓠꓬꓲ ꓣꓳ ꓢꓲꓽ ꓫꓬ ꓕꓳ ꓗꓪ ꓣꓳ ꓔꓯ ꓐꓯ ꓟ ꓠꓽ ꓠꓲ ꓧꓳꓽ ꓙꓰ ꓢꓴ ꓠꓽ ꓠꓲ ꓮ ꓣꓳ ꓡꓳꓸ ꓒ ꓥ꓿ ꓮ ꓣꓳ ꓜꓴꓻ ꓔꓯ ꓣꓳ ꓕꓽ ꓗꓷ ꓔꓲ ꓕꓱ ꓡꓱ ꓐꓯ ꓥ꓿ ꓕꓽ ꓛꓬ ꓔꓲ ꓕꓽ ꓡꓳ ꓔꓲ ꓮ ꓗꓪ ꓖꓬ ꓡꓰ ꓧꓳꓽ ꓠꓬ ꓬꓲ ꓔꓯ ꓢꓲ ꓡꓲ ꓟ ꓬꓲ ꓐꓱ ꓘꓶꓽ ꓗꓪ ꓧꓳꓽ ꓔꓯ ꓬꓰ ꓢꓴ ꓬꓰ ꓕꓱ ꓐꓯ ꓐꓳ ꓪꓴ-ꓢ ꓐꓯ ꓘꓶ ꓥꓳ ꓝꓮꓲ ꓠꓽ ꓠꓬ ꓡꓰ ꓐꓯ ꓐꓯ ꓕꓯ ꓠꓬ ꓥꓪ ꓶꓻ ꓟꓬ ꓔꓯ ꓬꓲ ꓡꓰ ꓢꓰꓼ ꓡꓰ ꓞꓲ ꓡꓳ꓿ ꓬꓲ ꓟꓬꓱ ꓐꓱ ꓶ ꓬꓲ ꓥꓪ ꓔꓯ ꓙꓲ ꓫꓬ ꓟ ꓕꓳ ꓗꓪ ꓧꓳꓽ ꓟꓸ ꓖꓶ ꓡꓳ꓿ ꓬꓲ ꓢꓲ ꓢꓲ ꓡꓰ ꓥꓳ ꓥ꓿ ꓔꓯ ꓠꓬ ꓕꓱ ꓗꓪ ꓡꓰ ꓐꓯ ꓐꓯ ꓕꓯ ꓠꓬ ꓥꓪ ꓔꓯ ꓔꓳꓹ ꓢꓴ ꓒꓬꓱꓽ ꓕꓯ ꓗꓪ ꓠꓴ ꓠꓬ ꓥꓪ ꓟꓲꓽ ꓙꓬ ꓗꓪ ꓜꓻ ꓬꓲ ꓖꓴ ꓢ ꓡ ꓙꓽ ꓖꓶ ꓡꓳ꓿ ꓥꓪ ꓪꓴꓸ ꓓꓵ ꓗꓪ ꓠꓬ ꓠꓴ ꓡꓰ ꓮꓽ ꓛꓬ ꓞꓲ ꓟꓲ ꓗꓷ ꓥꓪ ꓣꓴ ꓗꓷ ꓐꓲ ꓡꓱ ꓡꓰꓳ꓿ ꓙꓲˍ ꓟ ꓐꓰ ꓫꓱꓸ ꓤ ꓠꓲꓹ ꓠꓬ ꓥꓪ ꓢꓯꓸ ꓕꓲ ꓟ ꓦꓬꓼ ꓠꓬꓲ ꓥ ꓕ ꓑꓳꓸ ꓗꓪ ꓚꓵ ꓚꓵ ꓥꓪ ꓔꓯ ꓞꓳ ꓞꓹ ꓥꓳ꓿ ꓖꓳ ꓡꓱ ꓢꓲ ꓥꓪ ꓠꓬ ꓬꓲ ꓧꓪꓽ ꓗꓪ ꓬꓲ ꓦꓲ ꓗꓪ ꓕꓲ ꓞꓲꓼ ꓕꓲ ꓑ ꓔꓬ ꓪ ꓥꓳ꓿ ꓓ-ꓪꓵ ꓠꓽ ꓮ ꓠꓯꓸ ꓞꓲ ꓥꓳ ꓡꓳꓸ ꓢꓲ ꓠꓬꓲ ꓓ-ꓪꓵ ꓟꓴ ꓖꓪ ꓕꓱ ꓟ ꓔꓯ ꓬꓲ ꓐꓳ ꓢꓲ ꓠꓬꓲ ꓫꓸ ꓒꓵꓽ ꓡ ꓟ ꓪꓴ-ꓢ ꓟꓲꓽ ꓙꓬ ꓗꓪ ꓮ ꓠꓬꓲ ꓣꓳ ꓙꓲ-ꓢꓴ ꓢꓲ ꓮ ꓐꓳ ꓣꓳ ꓠꓬ ꓮ ꓣꓳ ꓥ ꓖꓳ ꓡꓱ ꓥ ꓟꓲ ꓮꓸ ꓛꓲ ꓠꓬꓲ ꓖꓪ ꓕꓲ ꓖ ꓦꓳ ꓑꓰ ꓬꓰ ꓥꓪ ꓟ ꓥ ꓮ ꓣꓳ ꓐꓰ ꓮꓸ ꓛꓲ ꓠꓽ ꓟ ꓪ ꓮꓸ ꓛꓲ ꓠꓽ ꓪꓴꓸ ꓔꓲ ꓗꓹ ꓟ ꓥ ꓮ ꓡꓲ ꓟꓳ ꓡ ꓕꓯ ꓮ ꓡꓲ ꓙꓱ ꓡ ꓟ ꓥ ꓮ ꓡꓲ ꓙꓱ ꓡ ꓮ ꓡꓲ ꓕꓳ ꓡ ꓮ ꓡꓲ ꓕꓲ ꓡ ꓓꓵꓽ ꓙ ꓧꓪ ꓛꓲ ꓡꓳ꓿ ꓖꓳ ꓡꓱ ꓠꓬꓲ ꓕꓲ ꓖ ꓕꓲ ꓧꓪ ꓣꓳ ꓙꓲ-ꓢꓴ ꓢꓲ ꓮ ꓐꓳ ꓮ ꓣꓳ ꓐꓰ ꓮꓸ ꓛꓲ ꓠꓬꓲ ꓖꓳ ꓗꓪ ꓥꓳ ꓞꓹ ꓗꓪ ꓥ ꓥꓳ꓿ ꓖꓳ ꓡꓱ ꓠꓬ ꓥꓪ ꓞꓲ ꓥꓪ ꓚꓱꓹ ꓠꓬꓲ ꓟꓳ ꓖꓪ ꓕꓳ ꓠꓬꓲ ꓞꓲ ꓠꓬꓲ ꓞꓲ ꓗꓪ ꓮꓽ ꓙꓵ ꓢꓴ ꓞꓳ ꓠꓬꓲ ꓡꓯ ꓠꓴ ꓶꓻ ꓠꓬ ꓬꓲ ꓧꓪꓽ ꓧꓪꓽ ꓔꓯ ꓡꓱꓸ ꓖꓶ ꓗꓷ ꓠꓯꓹ ꓡꓳ꓿ ꓖꓳ ꓡꓱ ꓢꓲ ꓬꓲ ꓠꓴ ꓔꓯ ꓔꓴ ꓔ ꓖꓶˍ ꓥꓳ꓿ ꓬꓲ ꓠꓬ ꓙꓲ-ꓫꓬ-ꓢꓴ ꓔꓯ ꓮ ꓕꓯˍ ꓟꓲ ꓟꓽ ꓙꓲ ꓡꓰ ꓝꓲ꓿ ꓣꓳ ꓕ ꓑꓱꓸ ꓦ ꓐꓯ ꓫꓵ ꓬꓲ ꓧꓪꓽ ꓧꓪꓽ ꓪꓴ-ꓢ ꓔꓯ ꓡꓱꓸ ꓖꓶ ꓗꓷ ꓥꓳ ꓟ ꓥ꓿ ꓮ ꓟꓶ ꓣꓳ ꓮ ꓡꓲ ꓔ ꓥ꓿ ꓓꓻ ꓢꓰꓽ ꓓꓻ ꓟꓸ ꓒ ꓙꓲ ꓐꓯ ꓔ ꓪ ꓓꓻ ꓢꓰꓽ ꓮ ꓔꓲ ꓚꓰꓹ ꓩꓴ ꓡꓯ ꓕꓲ ꓗꓪ ꓕꓲ ꓘꓴ ꓚꓰꓹ ꓩꓴ ꓡ ꓢꓰꓽ ꓣꓳ ꓟꓯꓻ ꓪ ꓡꓰ ꓣꓳ ꓓꓻ ꓢꓰꓽ ꓓꓻ ꓢꓰꓽ ꓐꓯ ꓥꓳ ꓡꓳ ꓚꓱꓹ ꓣꓳ ꓟꓯꓻ ꓟꓽ ꓐ ꓡ꓿ ꓥꓪ ꓐꓳ ꓓꓴ ꓣꓳ ꓠꓬ ꓣꓳ ꓟꓽ ꓓ ꓐꓯ ꓟ ꓢꓲ ꓟ ꓐꓳ ꓓꓴ ꓮ ꓣꓳ ꓠꓬ ꓒꓱ ꓟꓽ ꓘꓳ ꓮ ꓟ ꓔꓯ ꓐꓱ ꓞꓲ ꓮ ꓣꓳ ꓡꓳꓸ ꓒ ꓬꓲꓻ ꓘꓳ ꓗꓪ ꓪꓴ-ꓢ ꓔꓯ ꓮꓽ ꓙꓵ ꓡꓱ ꓖꓶ ꓗꓷ꓿ ꓟꓽ ꓛꓲ ꓛꓳ ꓞꓲ ꓕꓱ ꓕꓱ ꓠꓬꓲ ꓝꓲ ꓦꓲ ꓝꓲ ꓮꓽ ꓙꓵ ꓢꓴ ꓞꓳ ꓬꓲ ꓓꓳ ꓬꓲ ꓡꓯ꓿ ꓢꓯꓼ ꓕꓵꓼ ꓪꓴꓽ ꓧꓶ ꓢꓲ ꓡꓲ ꓟ ꓶꓻ ꓓꓽ ꓟ ꓟꓯꓼ ꓢꓴ ꓠꓴ ꓪꓽ ꓮꓽ ꓙꓵ ꓠꓬ ꓥꓪ ꓔꓯ ꓡꓯꓼ ꓖꓳ ꓡꓱ ꓠꓬ ꓥꓪ ꓠꓴ ꓪꓽ ꓔꓯ ꓪꓴꓽ ꓧꓶ ꓠꓽ ꓞꓲ ꓥꓳ꓿ ꓥꓪ ꓣꓳ ꓢꓯꓼ ꓕꓵꓼ ꓢꓲ ꓠꓬꓲ ꓪꓴꓽ ꓧꓶ ꓔꓯ ꓟꓽ ꓪꓴꓽ ꓧꓶ ꓔꓯ ꓮ ꓓꓲ ꓪꓴꓽ ꓧꓶ ꓚꓵ ꓡꓰ ꓙꓬ ꓙꓬ ꓥꓳ ꓡꓯ ꓟꓽ ꓥ꓿ ꓪꓴꓽ ꓧꓶ ꓠꓽ ꓙꓵꓻ ꓡꓰ ꓟꓽ ꓟꓳ ꓪꓴꓽ ꓧꓶ ꓐꓯˍ ꓟꓲ ꓪꓴꓽ ꓧꓶ ꓡꓰ ꓐꓯ ꓟꓽ ꓠ ꓠꓹ ꓛꓲ ꓟꓽ ꓠ ꓠꓹ ꓡꓰ ꓢꓯꓼ ꓕꓵꓼ ꓠꓬꓲ ꓢꓰ꓿ ꓖꓳ ꓡꓱ ꓠꓬꓲ ꓢꓯꓼ ꓕꓵꓼ ꓪꓴꓽ ꓧꓶ ꓢꓲ ꓠꓬꓲ ꓡꓲꓽˍ ꓟ ꓡꓳꓻˍ ꓐꓯ ꓡꓲꓽˍ ꓐꓯ ꓡꓲꓽˍ ꓟ ꓶꓻ ꓓꓽ ꓟ ꓟꓯꓼ ꓢꓴ ꓥꓪ ꓔꓯ ꓡꓯ꓾ ꓥꓪ ꓔꓯ ꓡꓯ ꓕꓲ ꓐꓯ ꓡꓳ ꓥ꓿ ꓖꓳ ꓡꓱ ꓠꓬ ꓥꓪ ꓠꓴ ꓪꓽ ꓔꓯ ꓮꓸ ꓫꓵ ꓥꓪ ꓪꓴꓽ ꓧꓶ ꓠꓽ ꓞꓲ ꓥꓳ꓿ ꓪꓴꓽ ꓧꓶ ꓔꓯ ꓪꓴꓽ ꓧꓶ ꓠꓽ ꓪ ꓞꓲ ꓥꓳ ꓐꓯˍ ꓟ ꓐꓯ ꓘꓶ ꓕꓲ ꓟ ꓕꓲ ꓙꓳ ꓠꓬꓲ ꓥ ꓟ ꓥ꓿ ꓖꓳ ꓟꓲ ꓖꓽ ꓟꓲ ꓓꓰ ꓒ ꓐꓰ ꓟꓳꓻ ꓖꓳ ꓒ ꓠꓽ ꓢꓯꓼ ꓡꓯꓽ ꓘꓳ ꓟ ꓥ꓿ ꓮ ꓡꓲ ꓬꓰ ꓟꓽ ꓙꓲ ꓮ ꓡ ꓝꓲ ꓡꓯꓽ ꓘꓳ ꓮ ꓡ ꓟꓽ ꓖꓰ ꓡꓳ ꓟ ꓥ꓿ ꓮ ꓣꓳ ꓟꓴ ꓚꓲ ꓠꓽ ꓗꓪ ꓟꓯꓼ ꓛꓲ ꓟꓯꓼ ꓒꓬꓹ ꓔꓶ ꓪ ꓙꓰ ꓔꓯ ꓟꓲꓽ ꓧꓳꓽ ꓢꓴ ꓠꓽ ꓠꓲ ꓟꓳꓻ ꓖꓳ ꓟꓸ ꓒ ꓟ ꓗꓸ ꓠꓯꓸ ꓞꓳ ꓢꓴ ꓠꓽ ꓠꓲ ꓖꓽ ꓟꓽ ꓓꓰ ꓢꓴ ꓟꓲꓽ ꓚꓲ ꓠꓽ ꓢꓴ ꓫꓱ ꓤꓯꓸ ꓢꓴ ꓮꓽ ꓙꓵ ꓐꓳ꓿ ꓟꓬꓱꓽ ꓟ ꓪꓴꓽ ꓧꓶ ꓬꓰ ꓟꓬꓽ ꓬꓰ ꓕꓯ ꓫꓵꓽ ꓪꓽ ꓟꓬꓱꓽ ꓬꓰ ꓕꓯ ꓟꓽ ꓥ꓿ ꓟꓸ ꓒ ꓐꓯ ꓢꓲ ꓠꓬꓲ ꓖꓽ ꓟꓽ ꓓꓰ ꓢꓴ ꓠꓽ ꓠꓲ ꓐꓯ ꓕꓲ ꓠꓽ ꓖꓶ ꓠꓽ ꓡꓯ ꓐꓳ꓿ ꓟꓳꓻ ꓖꓳ ꓒ ꓡꓰ ꓐꓯ ꓠꓬꓲ ꓕꓱ ꓡꓰ ꓟ ꓕꓲ ꓠꓽ ꓠꓽ ꓟꓽ ꓛꓵ ꓟ ꓮ ꓟꓲ ꓧꓶꓽ ꓬꓰ ꓢ ꓧꓶꓸ ꓞꓲ ꓐꓯ ꓡ ꓕꓯ ꓟꓽ ꓓ ꓠꓲꓹ ꓛꓲ ꓡ ꓕꓯ ꓠꓬ ꓮꓽ ꓖꓳ ꓮꓸ ꓞꓽ ꓢꓲ ꓗꓸ ꓙꓵꓽ ꓡꓳ ꓢꓲ ꓠꓬꓲ ꓒ ꓡ ꓐꓯ ꓟꓸ ꓒ ꓠꓴ ꓔꓯ ꓐꓯ ꓠꓬꓲ ꓕꓲ ꓠꓽ ꓐꓯ ꓟ ꓠꓽ ꓠꓲ ꓕꓲ ꓧꓪꓹ ꓖꓶ ꓠꓽ ꓡꓯ ꓐꓯ ꓫꓵ ꓡ ꓥꓳ꓿ ꓣꓳ ꓟꓳꓻ ꓖꓴ ꓢꓴ ꓕꓲ ꓠꓽ ꓐꓯ ꓠꓬꓲ ꓕꓲ ꓠꓬꓲ ꓢ ꓡꓰ ꓥꓪ ꓞꓳ ꓫꓵꓽ ꓐꓯ ꓫꓵ ꓫꓵꓽ ꓠꓬꓲ ꓟ ꓔꓯ ꓕꓲ ꓠꓽ ꓝꓲ ꓐꓯ ꓫꓵ ꓖꓶ ꓠꓽ ꓠꓲ ꓮ ꓡꓱ ꓫꓸ ꓪ ꓘꓶꓽ ꓟ ꓟꓽ ꓪ ꓡ ꓕꓯ ꓢꓲ ꓠꓬꓲ ꓮ ꓡ ꓒ ꓡꓯ ꓘꓳ ꓠ ꓑꓬꓱ ꓪꓴꓽ ꓧꓹ ꓢꓲ ꓠꓽ ꓠꓬꓲ ꓫꓵ ꓟ ꓕꓲ ꓠꓽ ꓖꓶ ꓠꓽ ꓡꓯ ꓟꓽ ꓖꓶ ꓠꓽ ꓮ ꓡꓱ ꓡꓰ ꓧꓶ ꓧꓶ ꓬꓰ ꓠꓬꓲ ꓧꓶ ꓕꓲ ꓧꓶ ꓐꓯ ꓡꓰ ꓕꓲ ꓠꓽ ꓖꓶ ꓠꓽ ꓡꓯ ꓐꓳ ꓧꓶ ꓧꓶ ꓬꓰ ꓢ ꓧꓶ ꓕꓲ ꓧꓶ ꓛꓲ ꓡ ꓕꓯ ꓮ ꓡ ꓓꓶꓽ ꓡꓯꓽ ꓘꓳ ꓠ ꓞꓲ ꓗꓷ ꓣꓳ ꓟꓽ ꓥ꓿ ꓮ ꓐꓯ ꓠꓬꓲ ꓠꓬꓲ ꓪꓴꓽ ꓧꓶ ꓡ ꓕꓯ ꓠꓬ ꓮ ꓟ ꓟꓲ ꓠꓽ ꓠꓬꓲ ꓫꓵꓽ ꓥꓳ ꓟꓽ ꓥ꓿ ꓠꓽ ꓠꓬꓲ ꓫꓵꓽ ꓥꓳ꓿ ꓖꓶ ꓕꓯ ꓠꓬ ꓕꓱ ꓗꓪ ꓟꓸ ꓟꓲ ꓐꓯ ꓟ ꓠꓽ ꓠꓲ ꓥꓪ ꓠꓴ ꓪꓽ ꓔꓯ ꓪꓴꓽ ꓧꓶ ꓠꓽ ꓝꓲˍ ꓥꓳ꓿ ꓣꓳ ꓦ ꓪ ꓶꓻ ꓡꓲꓽ ꓠꓬ ꓣꓳ ꓔꓯ ꓦ ꓗꓪ ꓢꓲ ꓡꓲ ꓡꓰ ꓐꓰ ꓠꓽ ꓝꓲˍ ꓥꓳ ꓐꓯ ꓫꓵ꓿ ꓧꓪꓽ ꓖꓶ ꓓꓵꓽ ꓬꓲ ꓟꓬꓱꓽ ꓟ ꓬꓲ ꓟꓬꓱꓽ ꓕꓯ ꓠꓬ ꓢ ꓘꓪ ꓳ ꓟꓬ ꓘꓳ ꓡ ꓡꓰ ꓡꓰ ꓔꓳ꓿ ꓮ ꓡꓲ ꓟꓯꓻ ꓡꓳ ꓟꓽ ꓥ꓿ ꓕꓲ ꓐꓱ ꓢꓴ ꓮ ꓟ ꓫꓵ ꓐꓴ ꓳ ꓟꓬ ꓘꓳ ꓡ ꓕꓯ ꓢꓲ ꓮ ꓡꓲ ꓕꓲ ꓢ ꓘꓳ ꓮ ꓡꓲ ꓢ ꓘꓳ ꓢ ꓟꓲ ꓔꓴ ꓡ ꓢꓲ ꓠꓬꓲ ꓟꓽ ꓥ꓿ ꓐꓯ ꓡꓶ ꓗꓷ ꓢꓲ ꓗꓷ ꓡꓶ ꓗꓷ ꓞꓲꓽ ꓢꓴ ꓡꓰ ꓙꓳ ꓟꓽ ꓥ꓿ ꓐ ꓞꓲꓽ ꓟ ꓢꓲ ꓞꓲꓽ ꓢꓴ ꓡꓰ ꓙꓳ꓿ ꓪꓴꓽ ꓧꓶ ꓟꓬ ꓔꓯ ꓮ ꓡꓲ ꓟꓯꓻ ꓡꓳ꓿ ꓖꓳ ꓠꓬꓲ ꓧꓪꓽ ꓖꓳ ꓓꓱ ꓗꓪ ꓕꓯ ꓠꓯꓸ ꓞꓲ ꓟꓯꓻ ꓥꓳ ꓐꓯ ꓠꓬ ꓦ ꓗꓪ ꓥ ꓟꓲ ꓠꓴ ꓪꓽ ꓔꓯ ꓢꓲ ꓡꓲ ꓡꓰ ꓐꓰ ꓪꓴꓽ ꓧꓶ ꓠꓽ ꓝꓲˍ ꓥꓳ꓿ ꓬꓲ ꓡꓯꓼ ꓙꓬ ꓡꓯ ꓕꓲ ꓐꓯ ꓡꓳ꓿ ꓳ ꓘꓰ ꓡꓳ ꓬꓰ ꓟ ꓟꓲ ꓞꓲ ꓕꓲ ꓞꓲ ꓕꓲ ꓐꓱ ꓓꓴ ꓥꓪ ꓕꓲ ꓫꓵꓽ ꓝꓲ ꓮꓽ ꓙꓵ ꓢꓴ ꓞꓳ ꓬꓲ ꓡꓯ ꓠꓴ ꓮꓽ ꓙꓽ ꓫꓸ ꓟ ꓮꓽ ꓙꓵ ꓪꓴ-ꓢ ꓔꓯ ꓡꓱꓸ ꓗꓷ ꓗꓷ ꓠꓯꓹ ꓡꓳ꓿ ꓮ ꓡꓲꓳ ꓐꓯ ꓠꓬ ꓬꓲ ꓠꓴ ꓪꓽ ꓔꓯ ꓙꓽ ꓗꓪ ꓥꓳ꓿ ꓡꓳ ꓙꓽ ꓫꓸ ꓟ ꓙꓽ ꓫꓸ ꓕꓽ ꓙꓽ ꓫꓸ ꓐꓯˍ ꓟꓲ ꓟꓽ ꓥ꓿ ꓕꓽ ꓙꓽ ꓫꓸ ꓐꓯˍ ꓟꓲ ꓮ ꓕꓲ ꓙꓽ ꓫꓸ ꓳ꓿ ꓡꓳ ꓥ ꓟꓲ ꓟꓸ ꓟꓲ ꓣꓳ ꓔꓯ ꓐꓯ ꓠꓴ ꓪꓽ ꓙꓽ ꓫꓸ ꓟ ꓮꓽ ꓙꓵ ꓡꓱꓸ ꓗꓷ ꓗꓷ ꓡꓱꓸ ꓗꓷ ꓗꓷ ꓕꓲ ꓐꓯ ꓪꓴ-ꓢ ꓔꓯ ꓥ ꓠꓬ ꓮ ꓡꓲꓳ ꓐꓯ ꓠꓬ ꓬꓲ ꓠꓴ ꓪꓽ ꓔꓯ ꓙꓽ ꓗꓪ ꓥꓳ꓿ ꓪꓴ-ꓢ ꓙꓽ ꓗꓪ ꓟ ꓐꓰ ꓞꓳ ꓤ ꓙꓽ ꓗꓪ ꓟ ꓟꓽ ꓪꓽ ꓡꓰ ꓥ꓿ ꓞꓳ ꓤ ꓠꓽ ꓙꓽ ꓗꓪ ꓗꓷ ꓗꓷ ꓢꓲ ꓠꓬꓲ ꓗꓸ ꓠꓯꓸ ꓢꓯꓼ ꓐꓰ ꓐꓽ ꓔ ꓮ ꓡꓲ ꓓꓶꓽ ꓠꓹ ꓟ ꓙꓽ ꓖꓶ ꓠꓬ ꓫꓵꓽ ꓥꓳ ꓥ꓿ ꓚꓱꓹ ꓟꓬ ꓡꓳꓸ ꓠꓽ ꓠꓲ ꓢꓲꓽ ꓢꓲ ꓔꓳ ꓮ ꓧꓶ ꓪꓽ ꓫꓵ ꓐꓽ ꓠꓲꓽ ꓪꓰ ꓔꓳ ꓟ ꓥ꓿ ꓡ ꓝꓲ ꓮꓸ ꓓꓲꓽ ꓠꓲ ꓮꓸ ꓓꓲꓽ ꓠꓲꓹ ꓛꓵ ꓮꓸ ꓓꓲꓽ ꓒ ꓟ ꓟ ꓥꓳ꓿ ꓗꓷ ꓬꓰ ꓞꓳ ꓤ ꓥ ꓟꓲ ꓮ ꓡꓲ ꓕꓲ ꓥꓳ꓿ ꓥ ꓔꓯ ꓠꓬꓲ ꓠꓬꓲ ꓢꓲꓽ ꓫꓬ ꓕꓳ ꓗꓪ ꓣꓳ ꓔꓯ ꓐꓯ ꓟ ꓠꓽ ꓠꓲ ꓥꓪ ꓠꓴ ꓪꓽ ꓔꓯ ꓙꓽ ꓗꓪ ꓥꓳ ꓐꓯ ꓟ ꓪꓴ-ꓢ ꓐꓯ ꓘꓶ ꓕꓲ ꓟ ꓐꓲ ꓞꓲ ꓮ ꓠꓬꓲ ꓠꓬꓲ ꓟꓽ ꓘꓶꓽ ꓗꓪ ꓪꓴ-ꓢ ꓐꓯ ꓘꓶ ꓥꓪ ꓮꓽ ꓟꓬꓹ ꓟꓽ ꓥ꓿ ꓮ ꓓꓴ ꓓꓴ ꓤ ꓗꓪ ꓮꓽ ꓙꓵ ꓢꓯꓼ ꓢꓯꓼ ꓖꓶ ꓠꓲ ꓣꓳ ꓠꓬ ꓮ ꓣꓳ ꓥ ꓡꓳ꓿ ꓮꓸ ꓛꓵꓽ ꓟꓽ ꓥ꓿ ꓮꓸ ꓛꓵꓽ ꓠꓬꓲ ꓖꓳ ꓥ ꓟꓲ ꓕꓽ ꓗꓰ꓿ ꓮ ꓣꓳ ꓐꓰ ꓮꓸ ꓛꓵꓽ ꓐꓱˍ ꓟ ꓬꓲ ꓝꓲ ꓛꓲ ꓥ ꓥꓳ꓿ ꓮ ꓠꓬꓲ ꓠꓬꓲ ꓣꓳ ꓮ ꓣꓳ ꓮ ꓣꓳ ꓙꓲˍ ꓡꓰ ꓐꓰ ꓣꓳ ꓢꓯꓸ ꓔꓯ ꓠꓹ ꓟ ꓐꓱ ꓠꓬꓲ ꓠꓬꓲ ꓟꓽ ꓘꓶꓽ ꓪꓴ-ꓢ ꓐꓯ ꓘꓶ ꓗꓪ ꓐꓰ ꓥꓪ ꓕꓱ ꓡꓱ ꓢꓯꓼ ꓖꓶ ꓠꓲꓹ ꓫꓵˍ ꓡꓳ꓿ ꓠꓴ ꓪꓽ ꓦ ꓠꓸ ꓑꓳ ꓒꓴ ꓢꓲ ꓠꓬꓲ ꓠ ꓠꓹ ꓘꓳ ꓣꓴ ꓟꓶ ꓢꓴ ꓮꓽ ꓙꓵ ꓔꓯ ꓪꓴ-ꓢ ꓢꓲ ꓡꓲ ꓟ ꓣꓱꓽ ꓙꓰ ꓮꓽ ꓙꓵ ꓢꓴ ꓓꓽ ꓢꓲ ꓗꓪ ꓘꓳ ꓣꓴ ꓟꓶ ꓝꓲ ꓪꓴ-ꓢ ꓐꓯ ꓘꓶ ꓚꓲ ꓗꓪ ꓠꓹ ꓥꓳ꓿ ꓧꓪ ꓧꓪ꓿